ꓪꓴ-ꓢ ꓡꓰ ꓞꓳ ꓤ ꓔꓯ ꓚꓰꓼ ꓖꓶ ꓥ ꓕ ꓑꓳ ꓪꓴ-ꓢ ꓠꓬ ꓬꓲ ꓫꓵꓽ ꓬꓲ ꓙꓰ ꓗꓪ ꓐꓰ ꓥ ꓬꓲ ꓔꓯ ꓢꓷꓸ ꓠꓹ ꓟ ꓟꓬꓱꓽ ꓮꓽ ꓟꓬꓹ ꓗꓪ ꓐꓰ ꓕꓱ ꓡꓱ ꓣꓱꓽ ꓢꓲ ꓠꓬꓲ ꓬꓲ ꓔꓯ ꓢꓷꓸ ꓠꓹ ꓟ ꓕꓱ ꓡꓱ ꓮꓽ ꓟꓬꓹ ꓚꓳꓽ ꓪ ꓕꓱ ꓡꓱ ꓫꓬꓼ ꓕꓵꓼ ꓖꓳ꓿ ꓖꓳ ꓠꓯꓸꓼ ꓗꓪ ꓠꓬ ꓕꓱ Campus Crusade ꓐꓯ ꓟ ꓮꓽ ꓟ ꓑ ꓙꓽ ꓠꓬꓲ꓾ Billy Graham ꓐꓯ ꓟ ꓑ ꓙꓽ ꓠꓬꓲ꓾ ꓟ ꓑ ꓙꓽ ꓠꓬꓲ ꓥ꓿ Campus Crusade ꓐꓯ ꓟ ꓠꓬ ꓶꓼ ꓥꓳꓽ ꓫꓴꓹ ꓥꓳꓽ ꓜꓴꓻ ꓓꓽ ꓟ ꓕꓲ ꓟ ꓥ ꓡꓳ꓿ ꓖꓳ ꓡꓱ ꓥ ꓟꓲ ꓮꓽ ꓡ ꓕꓱ ꓟ ꓠꓬ ꓑ ꓙꓽ ꓠꓬꓲ ꓓꓴ Jesus Film ꓐꓯ ꓟ ꓕꓱ ꓢꓲ ꓒꓽ ꓬꓰ-ꓢꓴ ꓐꓬꓱꓽ ꓫꓸ ꓕꓱ ꓟ ꓟꓳꓻ ꓠꓬꓲ ꓥ꓿ ꓟꓳꓻ ꓠꓬꓲ ꓢꓲ ꓡꓯꓼ ꓠꓬꓲ ꓖꓴ ꓠꓬ ꓢꓲ ꓒꓽ ꓬꓰ-ꓢꓴ ꓐꓬꓱꓽ ꓫꓸ ꓟꓬꓱꓽ ꓠꓬꓲ ꓥ꓿ ꓖꓳ ꓡꓱ ꓠꓬ ꓮꓽ ꓢꓳ ꓥꓪ ꓐꓯ ꓟ Campus Crusade ꓐꓯ ꓟ ꓠꓬ ꓮ ꓕꓱ ꓙꓲ-ꓢꓲ ꓮ ꓕꓱ ꓢꓲ ꓒꓽ ꓬꓰ-ꓢꓴ ꓐꓬꓱꓽ ꓫꓸ ꓔꓯ ꓫꓸ ꓐꓬꓱꓽ ꓥ ꓠꓬ ꓥꓪ ꓠꓴꓽ ꓔꓯ ꓟꓳꓸ ꓠꓬ ꓐꓬꓱꓽ ꓫꓸ ꓟꓲ ꓐꓯ ꓥꓳ ꓥ꓿ ꓖꓳ ꓡꓱ ꓠꓬꓲ ꓮ ꓕꓱ ꓟ ꓔꓯ ꓫꓬꓹ ꓢꓴ ꓥ ꓡꓳ ꓥ꓿ ꓖꓳ ꓡꓱ ꓠꓬꓲ ꓥꓪ ꓐꓯ ꓠꓬꓲ ꓫꓵ ꓟ ꓠꓬ ꓮ ꓕꓱ Campus Crusade ꓐꓰ ꓬꓰ-ꓢꓴ ꓫꓸ ꓐꓬꓱꓽ ꓮ ꓕꓱ ꓟ ꓗꓪ ꓐꓰ ꓟꓵꓽ ꓗꓴꓸ ꓓꓵ ꓓꓵ ꓗꓪ ꓥ ꓬꓲ ꓟꓶꓽ ꓬꓲ ꓫꓬꓹ ꓮ ꓟꓶ ꓗꓪ ꓛꓲ ꓕꓱ ꓡꓱ ꓢꓲ ꓒꓽ ꓬꓰ-ꓢꓴ ꓔꓯ ꓙꓵꓻ ꓡ ꓢꓴ ꓮꓽ ꓟꓬꓹ ꓕꓱ ꓡꓱ ꓙꓳ ꓔꓬ ꓡꓳ꓿ ꓖꓳ ꓡꓱ ꓠꓬꓲ ꓖꓳ ꓟ ꓠꓬ ꓥ ꓪꓴ-ꓢ ꓡꓰ ꓮꓽ ꓗꓸ ꓣꓱꓽ ꓟ ꓧꓪꓽ ꓒꓴ ꓥꓳ ꓐꓯ ꓠꓬ ꓕꓴ ꓥ ꓡꓯꓼ ꓟꓬꓱꓽ ꓕꓲ ꓟ ꓥ ꓡꓳ꓿ ꓣꓱꓽ ꓓꓴ ꓶꓻ ꓤ ꓕꓲ ꓟ ꓥ ꓡꓳ ꓥ꓿ ꓖꓳ ꓡꓱ ꓠꓬꓲ ꓚꓵ ꓚꓵ ꓮꓽ ꓘꓶꓸ ꓗꓹ ꓛꓲ ꓓꓴ ꓬꓲ ꓓꓽ ꓟ ꓥ ꓡꓳ ꓥ꓿ ꓖꓳ ꓡꓱ ꓠꓬ ꓮ ꓕꓱ ꓥꓪ ꓧꓪꓽ ꓒꓴ ꓟꓵꓽ ꓔꓬ ꓕꓯ ꓠꓬ ꓮ ꓕꓱ ꓡꓱ Campus Crusade ꓐꓰ ꓬꓰ-ꓢꓴ ꓟꓬꓱꓽ ꓬꓰ-ꓢꓴ ꓮꓽ ꓟꓬꓹ ꓔꓯ ꓥꓪ ꓕꓱ ꓡꓱ ꓟꓳꓻ ꓪ ꓡꓳ꓿ ꓖꓳ ꓟ ꓡꓰ ꓟꓽ ꓛꓲ ꓬꓲ ꓪꓽ ꓠꓯꓸ ꓗꓪ ꓟꓸ ꓒ ꓓꓽ ꓟ ꓕꓲ ꓟ ꓔꓯ ꓥ ꓥꓪ Boston ꓗꓪ ꓔꓬ ꓕꓯ ꓬꓲ ꓔꓯ ꓤ ꓡꓯꓽ ꓘꓳ ꓟꓶ ꓥ꓿ ꓥꓪ ꓬꓲ ꓔꓯ ꓢꓸ ꓕꓱ ꓖꓶ ꓠꓬ ꓥꓪ ꓡꓲ ꓢꓴ ꓥ ꓡꓳ ꓐꓯ ꓖꓶ ꓬꓲ ꓕꓲ ꓔ ꓦꓲ ꓡꓰ ꓗꓷ ꓡꓳ ꓐ꓿ ꓮ ꓡꓲ ꓗꓷ ꓕꓲ ꓔ ꓦꓲ ꓗꓷ ꓡꓰ ꓬꓲ ꓖꓳ Mountain Range ꓐꓯ ꓟ ꓟꓽ ꓦ ꓪꓽ ꓚꓲ ꓥ꓿ ꓮ ꓬꓲꓼ ꓢ ꓩꓴ ꓟꓴꓽ ꓢꓲ ꓬꓲ ꓤ ꓖꓴ ꓐꓳ ꓔ ꓟ ꓟꓽ ꓦ ꓪꓽ ꓚꓲ ꓐꓯ ꓖꓳ ꓟ ꓠꓴ ꓟꓽ ꓵ ꓠꓬꓲ ꓥ꓿ ꓖꓳ ꓟ ꓓꓳ ꓡ ꓟ ꓮꓽ ꓡ 60 ꓘꓳꓼ ꓞꓲ 70 ꓘꓳꓼ ꓞꓲ ꓛꓲ ꓡꓰ ꓙꓳ ꓥ꓿ ꓖꓳ ꓡꓱ ꓠꓬꓲ ꓮ ꓕꓱ ꓟ ꓠꓬ ꓮ ꓬꓲꓼ ꓢ ꓩꓴ ꓟꓴꓽ ꓢꓲ ꓠꓴ ꓧꓶꓽ ꓟꓵꓽ ꓗꓪ ꓬꓲ ꓪꓴꓸ ꓧꓶꓽ ꓟꓵꓽ ꓗꓪ ꓟ ꓔꓬ ꓟ ꓡꓲ ꓢꓴ ꓔꓯ ꓟꓸ ꓖꓶ ꓕꓯ ꓖꓳ ꓡꓱ ꓐꓳ ꓔ ꓟ ꓕꓶꓽ ꓕꓲ ꓑꓶꓽ ꓥ ꓡꓳ ꓥ꓿ ꓥ ꓡꓳ꓿ ꓥ ꓕꓱ ꓔꓴˍ ꓔꓬ ꓟ ꓕꓱ ꓔꓴˍ ꓗꓪ ꓣꓳ ꓑꓴ ꓔ ꓪꓴꓸ ꓔꓯ ꓟꓳꓸ ꓢꓴ ꓔꓯ ꓠꓬ ꓟꓬꓽ ꓐꓱ ꓠꓬ ꓕꓱ ꓟꓳꓼ ꓟꓸ ꓒ ꓐꓴ ꓡꓰ ꓟꓸ ꓔ ꓟ ꓟꓬꓽ ꓥꓳ ꓥ꓿ ꓖꓳ ꓡꓱ ꓥ ꓟꓲ ꓥꓪ ꓠꓴꓽ ꓠꓬ ꓧꓶꓽ ꓟꓵꓽ ꓗꓪ ꓐꓰ ꓡ ꓢꓴ ꓥ ꓟ ꓑꓶꓸ ꓓꓴ ꓬꓲ ꓚꓰ ꓕꓯ ꓠꓬ ꓔꓬ ꓥꓳ ꓐꓯ ꓠꓬ 1911 ꓘꓳꓼ ꓥ 12 ꓘꓳꓼ ꓛꓲ ꓕꓯ ꓕꓯ ꓟꓸ ꓪꓴꓸ ꓔꓴˍ ꓕꓯ ꓠꓬ ꓥꓪ ꓠꓴꓽ ꓠꓬ ꓧꓶꓽ ꓟꓵꓽ ꓥꓪ ꓟꓽ ꓥ ꓡ ꓖ꓿ ꓖꓳ ꓕꓯ ꓠꓬ ꓥꓪ ꓠꓴꓽ ꓮ ꓑ ꓥ ꓠꓬ ꓥꓪ ꓠꓴꓽ ꓮ ꓑ ꓬꓹ ꓐ ꓔꓯ ꓠꓬ ꓥꓪ ꓠꓴꓽ ꓠꓬ ꓮꓽ ꓒꓲꓽ ꓐꓯ ꓫꓵꓽ ꓥ꓿ ꓖꓳ ꓕꓲ ꓝꓲꓸ ꓗꓪ ꓥ ꓫꓵꓽ꓿ ꓖꓳ ꓕꓯ ꓮ ꓬꓲꓼ ꓢ ꓩꓴ ꓟꓴꓽ ꓢꓲ ꓪꓴ ꓡꓰ ꓠꓱ ꓧꓶꓽ ꓟꓵꓽ ꓗꓪ ꓡ ꓢꓲ ꓠꓬꓲ ꓕꓱ ꓡꓱ ꓟꓸ ꓖꓶˍ ꓟ ꓔꓯ ꓐꓳ ꓔ ꓟ ꓥ ꓡꓳ ꓥ꓿ ꓟꓶꓽ ꓦ ꓪꓽ ꓚꓲ ꓐꓯˍ ꓟ ꓧꓪꓽ ꓒꓴ ꓟꓬꓱ ꓠꓬ Mountain Rain ꓐꓯ ꓫꓵꓽ ꓥ꓿ ꓖꓳ ꓡꓱ ꓠꓬꓲ ꓮ ꓕꓱ ꓟ ꓮ ꓕꓱ ꓡꓱ ꓐꓯ ꓖꓶˍ ꓕꓯ ꓬꓲ ꓖꓳ ꓡꓱ ꓠꓬ ꓟꓵꓽ ꓗꓴꓸ ꓓꓵ ꓓꓵ ꓢꓴ ꓠꓬ ꓮ ꓕꓱ ꓕꓶꓽ ꓔꓯ ꓢꓷꓸˍ ꓟ ꓗꓪ ꓐꓰ ꓡꓲ ꓢꓴ ꓔꓯ ꓢꓷꓸˍ ꓫꓵꓽ꓿ ꓖꓳ ꓡꓱ ꓠꓬꓲ ꓬꓲ ꓛꓲ ꓔ ꓦꓲ ꓗꓷ ꓡꓰ ꓬꓰ ꓡꓰ ꓐꓯ ꓥꓪ ꓔꓯ ꓡꓰ ꓐꓯ ꓡ꓿ ꓪꓰ ꓠꓴ ꓠꓽ ꓥꓪ ꓡꓲ ꓢꓴ ꓬꓲ ꓪꓴꓸ ꓕꓲ ꓣꓳ ꓟꓳꓻ ꓠꓬꓲˍ ꓟ ꓥ ꓡꓯ ꓐꓯ ꓣꓳ꓿ ꓖꓳ ꓡꓱ ꓠꓬ ꓘꓶꓸ ꓗꓹ ꓛꓲˍ ꓥ ꓚꓵ ꓚꓵ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓡꓲ ꓢꓴ ꓪꓴ-ꓢ ꓔꓯ ꓢꓷꓸ ꓡ ꓟ ꓕꓱ ꓟ ꓠꓽ ꓟꓵꓽ ꓗꓴꓸ ꓓꓵ ꓓꓵ ꓗꓪ ꓟ ꓪꓴ-ꓢ ꓡ ꓞꓳ ꓪꓴ-ꓢ ꓔꓯ ꓢꓷꓸ ꓡ ꓟ ꓠꓯꓸꓼ ꓗꓪ ꓘꓶꓸ ꓓꓵꓽ ꓙꓽ ꓟꓶ ꓓꓴ ꓬꓲ ꓓꓽ ꓟ ꓕꓲ ꓟ ꓥ ꓡꓳ ꓥ꓿ ꓮ ꓡ ꓠꓴ ꓮ ꓕꓱ ꓟꓽ ꓦ ꓪꓽ ꓚꓲ ꓐꓯˍ ꓟ ꓵ ꓠꓬꓲ ꓗꓴꓸ ꓢꓴ ꓡꓯꓼ ꓠꓬꓲ ꓕꓶꓸ ꓖꓴ ꓠꓬ ꓟꓽ ꓵ ꓠꓬꓲ ꓥ꓿ ꓟꓽ ꓵ ꓠꓬꓲ ꓠꓬ ꓵ ꓠꓹ ꓟ ꓫꓬꓼ ꓕꓵꓼ ꓡꓯ ꓥ꓿ ꓠꓴ ꓪꓽ ꓔꓯ ꓮ ꓡꓲ ꓗꓹ ꓐꓯ ꓠꓬ ꓖꓳ ꓟ ꓠꓬ ꓠꓴ ꓮ ꓡꓲ ꓔꓯ ꓟꓳꓸ ꓢꓴ ꓡꓲ ꓢꓴ ꓥ ꓡꓳ ꓐꓯ ꓥ ꓟꓲ ꓥ꓿ ꓖꓳ ꓟ ꓠꓬ ꓬꓲ ꓚꓰ ꓡꓲ ꓢꓴ ꓕꓶꓽ ꓫꓬꓹ ꓟ ꓐꓰ ꓡꓲ ꓢꓴ ꓬꓲ ꓚꓰ ꓡꓰ ꓐꓯ ꓦ ꓡꓱ ꓡ ꓟ ꓖꓳ ꓬꓲ ꓚꓰ ꓠꓬ ꓖꓳ ꓗꓹ ꓥ ꓟ ꓑꓶꓸ ꓓꓴ ꓖꓳ ꓟ ꓣꓳ ꓡꓲ ꓢꓴ ꓮꓽ ꓢꓳ ꓥ ꓐꓯ ꓟ ꓡꓰ ꓐꓰ ꓡꓲ ꓢꓴ ꓟꓽ ꓥ ꓢꓴ ꓡꓰ ꓮꓽ ꓘꓶꓸ ꓢꓷꓸˍ ꓡꓳ ꓥ꓿ ꓖꓳ ꓡꓱ ꓠꓬꓲ ꓠꓴ ꓡꓲ ꓢꓴ ꓕꓲ ꓣꓳ ꓥ ꓡꓳ ꓐꓯ ꓠꓬ ꓮ ꓕꓱ ꓟ ꓠꓬ ꓠꓴ ꓮ ꓡꓲ ꓥ ꓟꓲ ꓵ ꓚꓳ ꓥ꓿ ꓟꓽ ꓦ ꓪꓽ ꓚꓲ ꓐꓯˍ ꓟ ꓖꓳ ꓡꓱ ꓠꓬꓲ ꓐꓯ ꓠꓬꓲ ꓫꓵˍ ꓟ ꓠꓬ ꓫꓵꓽ ꓔꓯ ꓐꓯˍ ꓡꓳ꓿ ꓪꓴ-ꓢ ꓠꓬ ꓟꓽ ꓬꓲꓼ ꓟꓶ ꓔꓬ ꓥ꓿ ꓮ ꓟꓶ ꓣꓳ ꓕꓱ ꓡꓱ ꓢꓸ ꓕꓱ ꓔꓬ ꓟꓲ ꓬꓲ ꓟꓽ ꓬꓲꓼ ꓟꓶ ꓔꓬ꓿ ꓬꓲ ꓠꓬ ꓬꓲ ꓔꓶ ꓙꓱꓼ ꓬꓲ ꓜꓳꓽ ꓢꓲ ꓠꓬꓲ ꓬꓲ ꓙꓰ ꓔꓬ ꓫꓵꓽ ꓥ꓿ ꓮꓽ ꓡ ꓣꓳ ꓠꓬ ꓢꓯꓼ ꓐꓽ ꓡꓰˍ ꓥꓳ꓿ ꓬꓲꓼ ꓟꓶ ꓔꓬ ꓟ ꓕꓲ ꓖ ꓕꓲ ꓧꓪꓹ ꓕꓱ ꓡꓱ ꓗꓷ ꓡꓰˍ ꓥꓳ꓿ ꓖꓳ ꓡꓱ ꓥ ꓟꓲ ꓪꓴ-ꓢ ꓠꓬ ꓮꓽ ꓕꓯꓹ ꓟꓽ ꓬꓲꓼ ꓟꓶ꓾ ꓪꓴ-ꓢ ꓠꓬ ꓮꓽ ꓕꓯꓹ ꓢꓯꓼ ꓟꓽ ꓐꓽ ꓡꓰ ꓥ꓿ ꓖꓳ ꓡꓱ ꓠꓬꓲ ꓔꓯ ꓥꓳ ꓐꓯ ꓠꓬ ꓣꓳ ꓢꓯꓼ ꓐꓽ ꓡꓰ ꓦꓲ ꓠꓲꓹ ꓟ ꓙꓬ ꓡꓰ ꓦꓲ ꓬꓲ ꓗꓸ ꓠꓯꓸ ꓫꓵ ꓗꓪ ꓟꓽ ꓖꓼ ꓥꓳ ꓐꓰ ꓐꓯ ꓠꓬ ꓪꓴ-ꓢ ꓠꓬ ꓬꓲ ꓖꓳ ꓙꓰ ꓔꓬ ꓫꓵꓽ ꓥ꓿ ꓖꓳ ꓡꓱ ꓠꓬꓲ ꓣꓳ ꓙꓵꓻ ꓠꓲꓹ ꓗꓪ ꓐꓰ ꓢꓯꓼ ꓪꓽ ꓣꓴ ꓢꓲ ꓠꓬꓲ ꓪꓴ-ꓢ ꓬꓲ ꓙꓰ ꓔꓬ ꓟ ꓡꓰ ꓐꓰ ꓬꓲ ꓗꓸ ꓠꓯꓸ ꓫꓵ ꓗꓪ ꓙꓰ ꓡꓯ꓿ ꓮꓸ ꓫꓵ ꓔꓯ ꓟꓳꓸ ꓙꓰ ꓡꓯ꓿ ꓮꓽ ꓢꓳ ꓢꓲ ꓒꓽ ꓬꓰ-ꓢꓴ ꓐꓯˍ ꓟ ꓡꓰ ꓐꓰ ꓟꓵꓽ ꓗꓴꓸ ꓓꓵ ꓕꓱ ꓗꓪ ꓙꓰ ꓢꓲ ꓠꓬꓲ ꓮ ꓡꓲ ꓗ ꓶꓼ ꓥꓳꓽ ꓫꓱꓹ ꓥꓳꓽ ꓕꓱ ꓟ ꓔꓯ ཙ ꓟꓸ ꓖꓶ ꓐꓰ ꓐꓯ ꓔ ꓫꓵꓽ꓿ ꓖꓳ ꓡꓱ ꓠꓬꓲ ꓠꓬꓲꓸ ꓠꓬꓲ ꓛꓲ ꓠꓬꓲ ꓢꓳ ꓙ ꓡꓯꓽ ꓘꓳ ꓠꓲꓹ ꓫꓵˍ ꓟ ꓠꓬ ꓥ ꓮꓽ ꓢꓳ ꓘꓯꓸ ꓐꓯ ꓘꓴ ꓢꓯꓸ ꓬꓲ ꓪꓽ ꓡꓰ ꓓꓳ ꓡ ꓟ ꓕꓶꓽ ꓑꓷꓽ ꓕꓲ ꓑꓷꓽ ꓥ꓿ ꓬꓲ ꓑꓷꓽ ꓖꓳ ꓟ ꓠꓬ ꓠꓴ ꓠꓬ ꓦ ꓙꓵꓽ ꓗ ꓡꓲ ꓫꓵꓽ ꓔꓯ ꓢꓷꓸˍ ꓡ ꓐꓯ ꓜꓲ ꓥ꓿ ꓠꓴ ꓠꓬ ꓦ ꓙꓵꓽ ꓗ ꓡꓲ ꓫꓵꓽ ꓔꓯ ꓢꓷꓸˍ ꓡ ꓣꓳ꓿ ꓮꓸ ꓫꓵ ꓐꓯ ꓠꓬ ꓠꓴ ꓠꓬ ꓦ ꓙꓵꓽ ꓗ ꓡꓲ ꓫꓵꓽ ꓔꓯ ꓢꓷꓸˍ ꓡ ꓥ꓿ ꓧꓪꓽ ꓒꓴ ꓥꓳ ꓠꓬ Have you heard of four spiritual law ꓐꓯ ꓢꓲ ꓥ꓿ ꓖꓳ ꓡꓱ ꓠꓬꓲ ꓣꓳ ꓕꓱ ꓟ ꓔꓯ ꓕꓲ ꓡꓰ ꓐꓰ ꓥ ꓢꓳ ꓠꓬꓲ ꓡꓯ ꓥ꓿ ꓖꓳ ꓡꓱ ꓠꓬ ꓕꓱ ꓟ ꓠꓬ ꓬꓲ ꓔꓶ ꓙꓱꓼ ꓠꓬ ꓢꓳ ꓐꓯˍ ꓟ ꓡꓰ ꓐꓰ ꓥ꓿ ꓬꓲ ꓪꓽ ꓐꓳˍ ꓟ ꓕꓱ ꓔꓶ ꓙꓱꓼ ꓠꓬ ꓣꓳ ꓛꓳꓽ ꓒꓯꓹ ꓥ ꓠꓬ ꓢꓲ ꓒꓽ ꓬꓰ-ꓢꓴ ꓔꓯ ꓟꓽ ꓢꓷꓸ ꓢꓴ ꓕꓱ ꓟ ꓔꓯ ꓥ꓿ ꓣꓳ ꓢꓲ ꓒꓽ ꓬꓰ-ꓢꓴ ꓔꓯ ꓢꓷꓸ ꓡ ꓠꓹ ꓟ ꓦ ꓙꓵꓽ ꓗ ꓕꓱ ꓟ ꓡꓲ ꓟ ꓙꓳˍ ꓡꓳ ꓐꓰ ꓬꓲ ꓔꓯ ꓕꓱ ꓡꓱ ꓐꓯ ꓖꓶ ꓠꓹ ꓟ ꓥ ꓡꓳ ꓥ꓿ ꓖꓳ ꓡꓱ ꓠꓬꓲ ꓕꓱ ꓟ ꓠꓬ ꓣꓳ ꓡꓲ ꓟ ꓕꓱ ꓟ ꓔꓯ ꓠꓬꓲꓸ ꓠꓬꓲꓸ ꓤ ꓐꓰ ꓣꓳ ꓕꓱ ꓡꓱ ꓢꓳ ꓠꓬꓲ ꓠꓹ ꓟ ꓠꓬꓲꓸ ꓠꓬꓲ ꓕꓱ ꓡꓱ ꓥ ꓡꓳ ꓥ꓿ ꓖꓳ ꓡꓱ ꓠꓬꓲ ꓣꓳ ꓕ ꓚ ꓓꓳ ꓡꓰ ꓥ ꓟꓲ ꓥ ꓬꓲ ꓙꓵꓹ ꓙꓳˍ ꓕꓯ ꓠꓬ ꓪꓲ-ꓓꓲ-ꓳ ꓝꓮꓲ ꓕꓲ ꓧꓪꓹ ꓙꓰ ꓢꓲ ꓠꓬꓲ ꓡꓳꓸ ꓠꓬꓲ ꓢꓲ ꓠꓬꓲ ꓟꓸ ꓟꓲ ꓝꓲꓸ ꓖꓳ ꓟ ꓔꓯ ꓐꓳ ꓢꓲ ꓐꓳ ꓠꓬꓲ ꓥ ꓪꓴ-ꓢ ꓐꓱ ꓶ ꓢꓷꓸ ꓙ ꓟꓳ ꓙ ꓬꓰ ꓠꓹ ꓟ ꓫꓬꓼ ꓕꓱ ꓬꓰ ꓡꓯ ꓐꓰ ꓕꓱ ꓡꓱ ꓬꓲꓼ ꓠꓬꓲꓸ ꓖꓶ ꓠꓬꓲ ꓫꓵˍ ꓡꓳ꓿ ꓮ ꓡꓲ ꓗꓹ ꓠꓬꓲ ꓐꓯ ꓠꓬ ꓕꓱ ꓮꓽ ꓠꓬꓲ ꓕꓯ ꓦꓲ ꓥ ꓟꓸ ꓒ ꓡꓶꓽ ꓛꓲ ꓢꓲ ꓐꓰ ꓢꓸ ꓕꓱ ꓕꓯ ꓥ ꓣꓳ ꓕꓯ ꓟꓵꓽ ꓗꓪ ꓥ ꓕꓯ ꓟꓵꓽ ꓗꓪ ꓪꓴ-ꓢ ꓐꓯ ꓘꓶ ꓚ ꓛꓲ ꓡ ꓟ 200 ꓘꓳꓼ ꓙꓳ ꓙꓳ ꓥ꓾ 200 ꓘꓳꓼ꓿ ꓖꓳ ꓡꓱ ꓥ ꓟꓲ ꓮ ꓟꓶ ꓗꓪ ꓛꓲ ꓮ ꓟꓬ ꓬꓯꓼ ꓘꓯꓼ ꓠꓴ ꓠꓬ ꓦ ꓡꓱ ꓢꓴ ꓥ ꓐꓰ ꓠꓴ ꓮꓽ ꓓꓵꓽ ꓙ ꓛꓲ꓿ ꓬꓯꓼ ꓘꓯꓼ ꓠꓴ ꓮ ꓟꓬ ꓛꓲ꓾ ꓬꓯꓼ ꓘꓯꓼ ꓠꓴ ꓕꓲ ꓡꓰ ꓥ ꓣꓳ ꓥ꓿ ꓖꓳ ꓠꓬꓲ ꓐꓯ ꓠꓬꓲ ꓫꓵ ꓟ ꓠꓬ ꓠꓴ ꓕꓱ ꓕꓯ ꓟꓵꓽ ꓗꓪ ꓡ ꓞꓳ 100 ꓣꓳ ꓟꓳꓻ ꓥꓳ ꓐꓯ ꓠꓬ ꓦ ꓡꓱ ꓢꓴ ꓠꓬ ꓮ ꓟꓬ ꓣꓳ ꓕꓲ ꓣꓳ ꓥ ꓫꓵ ꓥ꓾ ꓕꓲ ꓣꓳ ꓥ ꓫꓵ꓿ ꓖꓳ ꓡꓱ ꓠꓬꓲ ꓖꓼ ꓐꓯ ꓚꓱꓹ ꓬꓲꓼ ꓡ ꓠꓬ ꓦ ꓡꓱ ꓟꓽ ꓦ ꓡꓱ ꓟ ꓠꓬ ꓪꓴ-ꓢ ꓐꓰ ꓬꓲ ꓗꓴꓸ ꓙꓲꓽ ꓥ ꓡꓳ꓿ ꓖꓳ ꓡꓱ ꓥ ꓟꓲ ꓮꓽ ꓢꓳ ꓣꓳ ꓵ ꓖꓶ ꓟ ꓟ-ꓕꓲ-ꓕꓷ ꓐꓯ ꓟ ꓡꓰ ꓐꓰ ꓥ꓾ ꓣꓳ ꓶꓻ ꓠꓬ ꓡꓰ ꓗ ꓣꓳ ꓐꓯ ꓠꓹ ꓟ ꓐꓰ ꓣꓳ ꓥ ꓬꓲ ꓪꓽ ꓔꓯ ꓙꓲˍ ꓟ ꓟꓬꓱꓽ ꓗꓪ ꓐꓰ ꓕꓱ ꓡꓱ ꓟꓳꓸ ꓖꓶ ꓠꓹ ꓥ ꓟꓲ ꓮ ꓡꓲ ꓗ ꓣꓳ ꓶꓻ ꓥ ꓡꓳ ꓥ꓿ ꓖꓳ ꓡꓱ ꓠꓬꓲ ꓕꓯ ꓔꓯ ꓟꓳ ꓣꓳ ꓫꓬꓼ ꓕꓵꓼ ꓬꓰ ꓡꓯ꓿ ꓖꓳ ꓡꓱ ꓠꓬꓲ ꓪꓽ ꓕꓲ ꓘꓶꓽ ꓘꓴ ꓡꓯ ꓥ꓿ ꓐꓹ ꓐ ꓪꓴ-ꓢ ꓠꓴ ꓔꓯ ꓢꓸ ꓟꓳ꓾ ꓠꓴ ꓠꓬ ꓕꓲ ꓞꓲꓼ ꓕꓲ ꓑ ꓙꓳ ꓔꓬ ꓟ ꓪꓴ-ꓢ꓾ ꓖꓳ ꓡꓱ ꓢꓲ ꓠꓬꓲ ꓥꓪ ꓠꓴꓽ ꓔꓯ ꓠꓲꓹ ꓠꓵˍ ꓟ ꓪꓴ-ꓢ꓾ ꓥꓪ ꓠꓴꓽ ꓚꓳ ꓡꓱ ꓚꓳ ꓫꓵꓻ ꓗꓪ ꓔꓬ ꓟ ꓕꓯ ꓒ ꓥ ꓠꓬ ꓠꓴ ꓔꓯ ꓟꓽ ꓢꓷꓸ ꓢꓴ ꓮꓽ ꓙꓵ ꓢꓴ ꓔꓯ ꓥ ꓟꓲ ꓕꓲ ꓡꓰˍ ꓐꓰ ꓕꓱ ꓡꓱ ꓠꓲꓹ ꓠꓵ ꓔꓬ ꓟ ꓪꓴ-ꓢ ꓥ ꓡꓳ꓿ ꓖꓳ ꓡꓱ ꓠꓬꓲ ꓠꓬꓲꓸ ꓠꓬꓲ ꓥꓪ ꓠꓴꓽ ꓕꓱ ꓡꓱ ꓠꓴ ꓐꓯ ꓘꓶ ꓠꓴ ꓚꓬꓴ ꓣꓴˍ ꓟ ꓫꓬꓼ ꓟꓬ ꓐꓯ ꓘꓶ ꓕꓱ ꓟ ꓔꓯ ꓮ ꓡꓲ ꓐꓰ ꓢꓴ ꓔꓯ ꓟꓬꓽ ꓠꓬꓲ ꓙꓲ ꓙꓲ ꓐꓰ ꓐꓯ ꓖꓶ ꓠꓹ ꓟ ꓥꓪ ꓠꓴꓽ ꓕꓱ ꓡꓱ ꓢꓳ ꓣꓴ ꓔꓬ ꓕꓯ ꓢꓲꓽ ꓫꓬ ꓟ ꓦ ꓡꓰ ꓥꓪ ꓠꓴꓽ ꓔꓯ ꓫꓬꓼ ꓧꓳꓽ ꓖꓶ ꓙ ꓢꓲ ꓠꓬꓲ ꓥꓪ ꓠꓴꓽ ꓬꓲ ꓦ ꓢꓳ ꓣꓴ ꓟꓶ ꓡꓰ ꓝꓲ꓿ ꓖꓳ ꓡꓱ ꓢꓲ ꓠꓬꓲ ꓬꓲ ꓪꓽ ꓐꓱ ꓥ ꓟꓲ ꓪꓽ ꓘꓴ ꓙ ꓢꓲ ꓠꓬꓲ ꓥꓪ ꓠꓴꓽ ꓥ ꓟꓲ ꓠꓴ ꓔꓯ ꓢꓷꓸ ꓢꓴ ꓕꓲ ꓣꓳ ꓡꓰ ꓐꓰ ꓦꓬꓼ ꓠꓬꓲ ꓗꓴˍ ꓟ ꓫꓬꓼ ꓪ ꓔꓱꓹ ꓚꓵˍ ꓟ ꓟꓬꓱꓽ ꓬꓰˍ ꓟ ꓗꓪ ꓕꓶꓽ ꓢꓪˍ ꓟ ꓗꓪ ꓬꓲ ꓪꓽ ꓐꓰ ꓙꓻ ꓡꓯꓽ ꓘꓳˍ ꓟ ꓗꓪ ꓠꓴ ꓫꓬꓼ ꓪ ꓗꓪ ꓐꓰ ꓥꓪ ꓠꓴꓽ ꓠꓴ ꓔꓯ ꓢꓷꓸ ꓢꓴ ꓡꓰ ꓐꓰ ꓫꓬꓸ ꓔꓬ ꓗꓴˍ ꓟ ꓤ ꓠꓱ ꓥꓪ ꓠꓴꓽ ꓔꓯ ꓒꓬꓱꓼ ꓡ ꓝꓲ ꓡꓯ꓿ ꓥꓪ ꓠꓴꓽ ꓕꓱ ꓡꓱ ꓓꓰꓽˍ ꓠꓬꓲ ꓬꓰ-ꓢꓴ ꓬꓲ ꓒꓵꓽ ꓟ ꓟꓲ ꓗꓪ ꓐꓰ ꓓꓰꓽˍ ꓡꓳ꓿ ꓕꓱ ꓒꓬꓱꓼ ꓡ ꓝꓲ꓿ ꓖꓳ ꓡꓱ ꓠꓬꓲ ꓠꓬꓲꓸ ꓠꓬꓲ ꓣꓳ ꓢꓳ ꓣꓴ ꓟ ꓠꓬ ꓮꓽ ꓙꓵ ꓠꓬ ꓥ ꓬꓲ ꓖꓳ ꓕꓶꓽ ꓖꓳ ꓕꓲ ꓑꓶꓽ ꓥ ꓗꓪ ꓐꓰ ꓣꓳ ꓕꓱ ꓡꓱ ꓢꓳ ꓣꓴ ꓟ ꓥꓳ꓿ ꓖꓳ ꓡꓱ ꓠꓬꓲ ꓖꓳ ꓔꓳꓹ ꓐꓯ ꓔ ꓟ ꓠꓬ ꓥ ꓣꓳ ꓟꓲ ꓠꓯ ꓗꓪ ꓫꓬꓸ ꓔꓬ ꓕꓯ ꓙꓵꓽ ꓗ ꓕꓱ ꓟ ꓮꓽ ꓟꓬꓹ ꓕꓱ ꓡꓱ ꓙꓳˍ ꓟ ꓡꓰ ꓐꓰ ꓔꓯ ꓥꓳ ꓐꓯ ꓠꓬ ꓣꓳ ꓠꓬꓲꓸ ꓠꓬꓲ ꓕꓱ ꓗꓪ ꓢꓳ ꓠꓽ ꓶꓹ ꓗꓸ ꓠꓯꓸ ꓣꓳ ꓢꓯꓸ ꓗꓷ ꓜꓲꓽ ꓢꓲ ꓬꓲꓼ ꓙꓬ ꓕꓯ ꓥ ꓗꓪ ꓟꓲ ꓑꓪꓸ ꓪ ꓞꓲ ꓠꓬꓲ ꓠꓬꓲ ꓐꓰ ꓟꓳꓻ ꓠꓬ ꓠꓴ ꓙꓰ ꓙꓰ ꓟꓽ ꓙꓰ꓾ ꓟꓽ ꓙꓰ ꓥ꓿ ꓙꓰ ꓠꓬ ꓡꓰ ꓗꓷ ꓡ ꓥꓪ꓿ ꓙꓰ ꓠꓬ ꓖꓳ ꓫꓵꓽ ꓠꓴ ꓔꓯ ꓐꓬꓱꓽ ꓕꓲ ꓐꓬꓱꓽ ꓝꓳꓸ ꓖꓶ ꓩꓴ ꓡ ꓥꓳ ꓥ꓿ ꓠꓴ ꓢ ꓔꓯ ꓪ ꓖꓳ ꓟ ꓡꓰ ꓟꓽ ꓛꓲ ꓠꓱꓸ ꓐꓯꓼ ꓙꓵꓽ ꓗ ꓮꓽ ꓟꓬꓹ ꓕꓱ ꓡꓱ ꓙꓳˍ ꓡꓳ ꓥ꓿ ꓖꓳ ꓟ ꓡꓰ ꓐꓰ ꓣꓳ ꓐꓰ ꓪꓴ-ꓢ ꓠꓯꓸꓼ ꓗꓪ ꓦ ꓙꓵꓽ ꓗ ꓕꓱ ꓟ ꓥ ꓟꓲ ꓕꓱ ꓡꓱ ꓙꓳˍ ꓡꓳ ꓐꓰ ꓢꓲꓽ ꓫꓬ ꓕꓳ ꓶ ꓗꓪ ꓡꓰ ꓕꓱ ꓡꓱ ꓣꓳ ꓔꓯ ꓟꓸ ꓖꓶ ꓡ ꓡꓳ꓿ ꓖꓳ ꓡꓱ ꓠꓬꓲ ꓠꓬꓲꓸ ꓠꓬꓲ ꓣꓳ ꓡꓲ ꓘꓶꓽ ꓗꓪ ꓐꓰ ꓥ ꓣꓳ ꓕꓱ ꓡꓱ ꓢꓳ ꓠꓬꓲ ꓡꓯ ꓥ꓿ ꓬꓲ ꓪꓴꓸ ꓕꓲ ꓘꓶꓽ ꓠꓬ ꓪꓴ-ꓢ ꓠꓴ ꓔꓯ ꓠꓲꓹ ꓠꓵˍ ꓡꓳ꓿ ꓖꓳ ꓡꓱ ꓢꓲ ꓠꓴ ꓤꓲ ꓦꓬꓼ ꓠꓬꓲ ꓐꓱ ꓶ ꓮꓽ ꓘꓶꓸ ꓙꓲˍ ꓟ ꓝꓴꓲ ꓬꓲ ꓓꓶꓽ ꓔ ꓡꓳ꓿ ꓥ ꓠꓬ ꓪꓴ-ꓢ ꓠꓴ ꓔꓯ ꓠꓲꓹ ꓠꓵˍ ꓡꓳ꓿ ꓖꓳ ꓡꓱ ꓢꓲ ꓠꓴ ꓤꓲ ꓦꓬꓼ ꓠꓬꓲ ꓐꓱ ꓶ ꓮꓽ ꓘꓶꓸ ꓧꓹ ꓟ ꓔꓶ ꓙꓱꓼ ꓕꓱ ꓡꓱ ꓗꓶꓸ ꓔ ꓡꓳ ꓣꓳ ꓥ꓿ ꓖꓳ ꓡꓱ ꓠꓬꓲ ꓣꓳ ꓮꓽ ꓘꓶꓸ ꓑꓮꓲ ꓟꓶ ꓗꓴˍ ꓟ ꓬꓳ-ꓦ ꓕꓳ ꓶ 3 ꓕꓱ 16 ꓝꓲꓸ ꓔꓯ ꓕꓲ ꓡꓰ ꓐꓯ ꓡꓯ ꓡꓯ꓿ ꓮꓽ ꓟ ꓥ ꓟꓲ ꓬꓲ ꓔꓯ ꓙꓵꓻ ꓠꓬ ꓟꓽ ꓟꓶ ꓬꓲ ꓢꓲ ꓕꓲ ꓞꓲꓼ ꓕꓲ ꓑ ꓟ ꓫꓬꓼ ꓟꓬ ꓟꓶ ꓠꓹ ꓟ ꓪꓴ-ꓢ ꓠꓬ ꓬꓲ ꓤ ꓔꓲ ꓔꓯ ꓖꓶ ꓗ ꓘꓪ ꓛꓲ ꓟꓲ ꓠꓯ ꓞꓳ ꓤ ꓔꓯ ꓠꓲꓹ ꓠꓵˍ ꓡꓳ꓿ ꓕꓱ ꓟ ꓠꓬ ꓪꓴ-ꓢ ꓠꓵ ꓠꓲꓹ ꓥ ꓡꓳ ꓥ꓿ ꓬꓲ ꓤ ꓔꓲꓸ ꓖꓶ ꓗꓷ ꓗꓪ ꓛꓲ ꓪꓴ-ꓢ ꓠꓲꓹ ꓠꓵˍ ꓡꓳ ꓥ꓿ ꓠꓵ ꓠꓲꓹ ꓓꓽ ꓟ ꓝꓮꓲ ꓕꓲ ꓝꓲꓸ ꓠꓬ ꓣꓳ ꓬꓳ-ꓦ ꯊꓳ 10 ꓕꓱ 10 ꓝꓲꓸ ꓗꓪ ꓥ꓿ ꓬꓰ-ꓢꓴ ꓡꓰ ꓕꓱ ꓡꓱ ꓐꓯˍ ꓡꓳ꓿ ꓥꓪ ꓠꓽ ꓞꓳ ꓤ ꓔꓯ ꓫꓬꓼ ꓟꓬ ꓟꓶ ꓡꓰ ꓝꓲ ꓠꓹ ꓟ ꓐꓰ ꓫꓬꓼ ꓟꓬ ꓒ ꓐꓲ ꓒ ꓡꓶꓽ ꓙꓳ ꓝꓲ ꓠꓹ ꓟ ꓡꓻˍ ꓟ ꓥ ꓡꓳ ꓙꓳ꓿ ꓖꓳ ꓡꓱ ꓥ ꓟꓲ ꓣꓳ ꓠꓬꓲꓸ ꓠꓬꓲ ꓣꓳ ꓕꓱ ꓡꓱ ꓡꓳꓸ ꓠꓬꓲˍ ꓕꓯ ꓥ ꓕꓱ ꓐꓲ ꓜꓲꓼˍ ꓟ ꓫꓬꓼ ꓟꓬ ꓕꓱ ꓟ ꓘꓳ ꓣꓴ ꓟꓶ ꓢꓴ ꓮꓽ ꓟꓬꓹ ꓟꓽ ꓙꓳ ꓐꓰ ꓣꓳ ꓕꓱ ꓡꓱ ꓡꓳꓸ ꓟꓳꓻ ꓔꓬ ꓡꓳ ꓥ꓿ ꓖꓳ ꓟ ꓠꓬ ꓮ ꓡꓲ ꓗ ꓠꓬꓲ ꓕꓱ ꓡꓱ ꓥ ꓡ ꓐꓰ ꓣꓳ ꓕꓱ ꓡꓱ ꓠ ꓠꓬꓲ ꓗꓴˍ ꓡꓳ꓿ ꓖꓳ ꓡꓱ ꓠꓬ ꓮ ꓡꓲ ꓗ ꓠꓬꓲ ꓕꓱ ꓡꓱ ꓐꓲ ꓜꓲꓼˍ ꓟ ꓫꓬꓼ ꓟꓬ ꓥ ꓠꓬ ꓒ ꓐꓲ ꓒ ꓡꓶꓽˍ ꓟ ꓫꓬꓼ ꓟꓬ ꓕꓱ ꓟ ꓣꓳ ꓞꓳ ꓤ ꓟꓽ ꓘꓳ ꓣꓴ ꓟꓶ ꓔꓬ ꓡ ꓐꓯ ꓠꓬ ꓠꓬꓲ ꓟ ꓕꓲ ꓟ ꓗꓪ ꓥ꓿ ꓠꓬꓲ ꓟ ꓕꓲ ꓟ ꓗꓪ ꓮ ꓡꓲ ꓐꓯ ꓣꓳ ꓞꓳ ꓤ ꓠꓬ ꓝꓴꓲ ꓙꓳˍ ꓟ ꓑꓶꓸ ꓓꓴ ꓥ ꓢꓲꓽ ꓫꓬ ꓟ ꓪꓴ-ꓢ ꓐꓰ ꓕꓲ ꓪꓺꓼ ꓔꓬ ꓟꓽ ꓠ ꓗꓷ ꓡꓰꓳ ꓥ꓿ ꓖꓳ ꓡꓱ ꓠꓬꓲ ꓣꓳ ꓝꓴꓲ ꓙꓳˍ ꓟ ꓞꓳ ꓤ ꓠꓬ ꓪꓴ-ꓢ ꓔꓯ ꓢꓷꓸ ꓡꓰ ꓟꓽ ꓓ ꓟ ꓡꓰ ꓟꓽ ꓛꓲ꓿ ꓮ ꓡꓲ ꓗ ꓪꓴ-ꓢ ꓡꓰ ꓣꓳ ꓤꓲ ꓐꓱ ꓶ ꓖꓶ ꓔ ꓟ ꓚꓴꓽ ꓬꓲ ꓓꓽ ꓟ ꓕꓱ ꓟ ꓔꓯ ꓥ ꓟꓲ ꓢꓷꓸ ꓡꓰ ꓟꓽ ꓓ꓿ ꓬꓲ ꓠꓵ ꓠꓲꓹ ꓔꓯ ꓥ ꓟꓲ ꓣꓳ ꓢꓳꓽ ꓟꓶ ꓟꓽ ꓐ ꓡ ꓐꓰ ꓕꓱ ꓡꓱ ꓗꓷ ꓡꓰ ꓣꓳ ꓥ꓿ ꓖꓳ ꓡꓱ ꓠꓬꓲ ꓣꓳ ꓣꓳ-ꓟ ꓕꓶ 3 ꓕꓱ 23 ꓝꓲꓸ ꓗꓪ ꓣꓳ ꓔꓯ ꓕꓱ ꓡꓱ ꓐꓯ ꓔ ꓖꓶˍ ꓡꓳ꓿ ꓮ ꓡꓲꓳ ꓐꓯ ꓠꓬ ꓮꓽ ꓙꓵ ꓢꓴ ꓝꓴꓲ ꓬꓰ ꓗꓷ ꓢꓲ ꓪꓴ-ꓢ ꓟꓬꓱ ꓓꓳꓽ ꓔꓯ ꓡꓯꓼ ꓟꓽ ꓛꓲ ꓗꓷ ꓡꓰꓳ ꓥ꓿ ꓖꓳ ꓡꓱ ꓠꓬꓲ ꓪꓴ-ꓢ ꓡꓰ ꓞꓳ ꓤ ꓔꓯ ꓚꓬꓹ ꓟ ꓠꓬ ꓬꓲ ꓪꓴꓸ ꓣꓳ ꓔꓯ ꓚꓬꓹ ꓟ ꓠꓬ ꓪꓴ-ꓢ ꓐꓰ ꓕꓱ ꓡꓱ ꓙꓲˍ ꓟ ꓙꓻ ꓡꓯꓽ ꓘꓳ ꓟꓶ ꓠꓹ ꓟ ꓕꓱ ꓡꓱ ꓚꓰꓼ ꓔ ꓟ ꓥ ꓡꓳ ꓥ꓿ ꓖꓳ ꓡꓱ ꓥ ꓟꓲ ꓣꓳ ꓞꓳ ꓤ ꓠꓬ ꓚꓲ ꓛꓬ ꓠꓲꓹ ꓡꓯꓼ ꓔ ꓞꓳ ꓣꓳ ꓬꓰ ꓠꓲꓹ ꓫꓵˍ ꓟ ꓔꓯ ꓡꓰ ꓕꓱ ꓡꓱ ꓬꓰˍ ꓟ ꓑꓶꓸ ꓓꓴ ꓮ ꓡꓲ ꓗ ꓪꓴ-ꓢ ꓐꓰ ꓕꓱ ꓡꓱ ꓧꓹ ꓗꓷ ꓟ ꓟꓶˍ ꓡꓳ ꓥ꓿ ꓖꓳ ꓡꓱ ꓠꓬꓲ ꓣꓳ ꓕꓱ ꓡꓱ ꓚꓲ ꓛꓬ ꓠꓲꓹ ꓡꓶꓽ ꓔꓯ ꓞꓳ ꓢꓲ ꓠꓬꓲ ꓪꓴ-ꓢ ꓐꓯ ꓘꓶ ꓔꓯ ꓟꓽ ꓠ ꓡꓳ ꓐꓰ ꓬꓰˍ ꓕꓯ ꓕꓱ ꓟ ꓠꓬ ꓢꓲꓽ ꓫꓬ ꓕꓶꓽ ꓠꓯꓸꓼ ꓗꓪ ꓝꓴꓲ ꓐꓰ ꓕꓱ ꓡꓱ ꓐꓯ ꓔ ꓟ ꓥ ꓡꓳ ꓥ꓿ ꓖꓳ ꓡꓱ ꓠꓬꓲ ꓣꓳ ꓣꓳ-ꓟ ꓕꓶꓽ 6 ꓕꓱ 23 ꓝꓲꓸ ꓗꓪ ꓡꓰ ꓐꓯ ꓔ ꓡꓳ꓿ ꓮ ꓡꓲ ꓐꓯ ꓠꓬ ꓝꓴꓲ ꓪꓽ ꓒꓵꓽ ꓠꓽ ꓮ ꓡꓲ ꓗ ꓫꓵꓻˍ ꓟ ꓥ ꓡꓳ ꓐꓰ ꓕꓱ ꓡꓱ ꓐꓯ ꓔ ꓖꓶˍ ꓡꓳ ꓥ꓿ ꓝꓴꓲ ꓪꓽ ꓒꓵꓽ ꓠꓬ ꓫꓵꓻˍ ꓟ ꓥ ꓡꓳ ꓐꓰ ꓐꓯ ꓔ ꓖꓶˍ ꓡꓳ꓿ ꓖꓳ ꓡꓱ ꓠꓬꓲ ꓣꓳ ꓕꓱ ꓔꓳ ꓗꓪ ꓮꓽ ꓙꓵ ꓢꓲ ꓔꓯ ꓕꓲ ꓟ ꓐꓬꓱꓽ ꓒꓬꓽ ꓕꓲ ꓟ ꓟꓸ ꓖꓶ ꓠꓲꓹ ꓫꓵˍ ꓥ꓿ ꓮ ꓘꓶꓸ ꓟꓽ ꓟꓳꓻ ꓐ ꓥꓪ ꓮ ꓘꓶꓸ ꓮ ꓐꓯ ꓠꓬꓲ ꓕꓯꓽ ꓫꓵ ꓟꓳꓸ ꓟ ꓠꓬ ꓮꓸ ꓫꓵ ꓐꓳ ꓡ꓿ ꓢꓲꓽ ꓫꓬ ꓟ ꓪꓴ-ꓢ ꓥ꓾ ꓢꓲꓽ ꓫꓬ ꓟ ꓪꓴ-ꓢ꓿ ꓠꓯꓸ ꓘꓪ ꓟ ꓠꓬ ꓝꓴꓲ ꓜꓳꓽˍ ꓟ ꓞꓳ ꓤ ꓥ꓾ ꓝꓴꓲ ꓜꓳꓽˍ ꓟ ꓞꓳ ꓤ꓿ ꓖꓳ ꓡꓱ ꓠꓬ ꓔꓲ ꓦꓲ ꓠꓯꓸ ꓗꓪ ꓠꓬ ꓗꓷ ꓞꓹ ꓟ ꓥ ꓕꓱ ꓡꓱ ꓗꓷ ꓡꓰꓳ꓿ ꓮꓽ ꓢꓳ ꓐꓯˍ ꓟ ꓡꓰ ꓐꓰ ꓥ꓾ ꓮꓽ ꓢꓳ ꓐꓯˍ ꓟ ꓡꓰ ꓐꓰ ꓪꓴ-ꓢ ꓠꓬ ꓣꓳ ꓔꓯ ꓠꓲꓹ ꓠꓵˍ ꓡꓳ꓿ ꓖꓳ ꓡꓱ ꓥ ꓟꓲ ꓠꓬꓲꓽ ꓟ ꓕꓲ ꓟ ꓗꓪ꓾ ꓠꓬꓲꓽ ꓟ ꓕꓲ ꓟ ꓗꓪ ꓡꓰ ꓗ ꓝꓴꓲ ꓜꓳꓽˍ ꓟ ꓞꓳ ꓤ ꓠꓬ ꓢꓲꓽ ꓫꓬ ꓟ ꓪꓴ-ꓢ ꓐꓯ ꓡꓰ ꓗ ꓗꓷ ꓞꓹ ꓟ ꓗꓷ ꓡꓰꓳ ꓥ꓿ ꓕꓲ ꓡꓬ ꓔꓬ ꓟꓽ ꓐ ꓡ ꓗꓷ ꓡꓰꓳ꓿ ꓖꓳ ꓡꓱ ꓠꓬꓲ ꓠꓬꓲꓸ ꓠꓬꓲ ꓣꓳ ꓟꓬꓽ ꓠꓬꓲ ꓠꓬ ꓥ ꓕꓱ ꓗꓪ ꓡꓳꓸ ꓠꓬꓲ ꓕꓯ ꓕꓱ ꓗꓪ ꓠꓬ ꓠꓬꓲꓽ ꓔꓯ ꓔꓲ ꓟ ꓗꓪ ꓐꓰ ꓥ꓾ ꓩꓴ ꓔꓯ ꓔꓲ ꓟ ꓗꓪ ꓐꓰ ꓪꓴ-ꓢ ꓔꓯ ꓝꓴꓲ ꓕꓲ ꓧꓪꓹ ꓕꓱ ꓡꓱ ꓛꓲ ꓬꓰ ꓠꓹ ꓟ ꓘꓶꓸ ꓫꓬꓼ ꓕꓵꓼˍ ꓡꓳ꓿ ꓖꓳ ꓡꓱ ꓠꓬ ꓟꓵꓽ ꓗꓴꓸ ꓓꓵ ꓓꓵ ꓗꓪ ꓡ ꓞꓳ ꓔꓯ ꓡꓳꓸ ꓠꓬꓲ ꓕꓯ ꓠꓬ ꓟꓵꓽ ꓗꓴꓸ ꓓꓵ ꓓꓵ ꓗꓪ ꓟ ꓡ ꓞꓳ ꓠꓬ ꓡꓰ ꓗ ꓙꓲ ꓙꓲ ꓡꓰ ꓞꓳ ꓙꓳˍ ꓟ꓾ ꓧ ꓧ ꓡꓰ ꓞꓳ ꓙꓳˍ ꓟ ꓗꓪ ꓐꓰ ꓝꓮꓲ ꓕꓲ ꓫꓵꓽ ꓠꓬ ꓢꓷꓸ ꓠꓲꓹ ꓢꓴˍ ꓟ ꓗꓪ ꓐꓰ ꓪꓴ-ꓢ ꓔꓯ ꓗꓪ ꓝꓮꓲ ꓕꓲ ꓗꓪ ꓡꓰ ꓗ ꓕꓱ ꓡꓱ ꓛꓲ ꓬꓰ ꓠꓹ ꓟ ꓫꓬꓼ ꓕꓵꓼˍ ꓡꓳ ꓥ꓿ ꓝꓮꓲ ꓕꓲ ꓐꓱ ꓢꓴ ꓡ ꓞꓳ ꓠꓬ ꓡꓰ ꓗ ꓒꓴ ꓮꓽ ꓟꓬꓹ ꓧꓪ ꓢꓲ ꓠꓬꓲ ꓔꓲ ꓖꓶˍ ꓠꓬ ꓪꓴ-ꓢ ꓔꓯ ꓗꓪ ꓛꓲ ꓬꓰ ꓓ ꓥꓳ ꓐꓰ ꓕꓱ ꓡꓱ ꓦ ꓡꓱ ꓐꓳˍ ꓡꓳ꓿ ꓝꓮꓲ ꓕꓲ ꓐꓱ ꓢꓴ ꓠꓬ ꓡꓰ ꓗ ꓙꓵꓻ ꓚꓱꓹ ꓬꓲ ꓫꓵꓽ ꓬꓲ ꓙꓰ ꓗꓪ ꓐꓰ ꓕꓱ ꓡꓱ ꓪꓴ-ꓢ ꓔꓯ ꓗꓪ ꓛꓲ ꓬꓰ ꓠꓹ ꓟ ꓥ ꓠꓬ ꓕꓱ ꓐꓲ ꓜꓲꓼˍ ꓟ ꓫꓬꓼ ꓟꓬ ꓕꓱ ꓟ ꓔꓯ ꓟꓶ ꓡꓰ ꓠꓹ ꓟ ꓕꓱ ꓡꓱ ꓫꓬꓼ ꓕꓵꓼˍ ꓡꓳ꓿ ꓖꓳ ꓡꓱ ꓥ ꓟꓲ ꓡꓳꓹ ꓬꓰ ꓠꓬ ꓡꓰ ꓗ ꓡꓳ꓿ ꓮꓽ ꓙꓵ ꓠꓬ ꓛꓲ ꓬꓰ ꓟꓽ ꓓ ꓥ꓾ ꓛꓲ ꓬꓰ ꓟꓽ ꓓ ꓟ ꓥ ꓡꓳ꓿ ꓖꓳ ꓡꓱ ꓠꓬꓲ ꓣꓳ ꓦ ꓙꓵꓽ ꓗ ꓮ ꓟꓶ ꓢꓳ ꓙꓰ ꓠꓹ ꓟ ꓢ ꓟ ꓕꓲ ꓟ ꓥ꓾ ꓢ ꓟ ꓕꓲ ꓟ ꓗꓪ ꓠꓬ ꓪꓴ-ꓢ ꓔꓯ ꓗꓪ ꓮ ꓡꓲ ꓐꓰ ꓛꓲ ꓬꓰ ꓠꓹ ꓟ ꓥ ꓣꓳ ꓕꓱ ꓡꓱ ꓢꓳ ꓙꓳˍ ꓥꓳ꓿ ꓢ ꓟ ꓕꓲ ꓟ ꓗꓪ ꓠꓬ ꓣꓳ ꓔꓯ ꓮ ꓡꓲ ꓐꓰ ꓐꓯ ꓔ ꓖꓶˍ ꓡꓳ꓿ ꓢꓲ ꓒꓽ ꓬꓰ-ꓢꓴ ꓔꓯ ꓙꓵꓻˍ ꓟ ꓗꓪ ꓐꓰ ꓡꓰ ꓣꓳ ꓝꓴꓲ ꓔꓯ ꓖꓽ ꓖꓶˍ ꓟ ꓟꓶˍ ꓥꓳ ꓥ꓿ ꓢꓲ ꓒꓽ ꓬꓰ-ꓢꓴ ꓗꓪ ꓐꓰ ꓡꓰ ꓣꓳ ꓠꓬ ꓐꓹ ꓐ ꓪꓴ-ꓢ ꓔꓯ ꓢꓷꓸ ꓪ ꓓꓻˍ ꓟ ꓐꓰ ꓐꓹ ꓐ ꓪꓴ-ꓢ ꓡꓰ ꓣꓳ ꓤꓲꓻ ꓐꓱ ꓶ ꓖꓶ ꓔ ꓟ ꓔꓶ ꓙꓱꓼ ꓔꓯˍ ꓟꓲ ꓢꓷꓸ ꓡꓰ ꓓꓻˍ ꓡꓳ ꓥ꓿ ꓖꓳ ꓟ ꓡꓰ ꓟꓽ ꓛꓲ ꓐꓹ ꓐ ꓪꓴ-ꓢ ꓠꓵꓻ ꓠꓲꓹ ꓔꓯ ꓥ ꓟꓲ ꓮ ꓡꓲ ꓗ ꓢꓳꓽ ꓟꓶ ꓐ ꓡ ꓡꓳ꓿ ꓢꓲ ꓒꓽ ꓬꓰ-ꓢꓴ ꓔꓯ ꓙꓵꓻ ꓢꓲ ꓡꓰ ꓣꓳ ꓕꓱ ꓡꓱ ꓬꓰ ꓐ ꓡ ꓟ ꓥ ꓡꓳ꓿ ꓣꓳ ꓟ ꓕꓶ 5 ꓕꓱ 8 ꓝꓲꓸ ꓗꓪ ꓥ ꓕꓱ ꓡꓱ ꓣꓳ ꓔꓯ ꓐꓯ ꓔ ꓖꓶˍ ꓡꓳ꓿ ꓖꓳ ꓡꓱ ꓥ ꓟꓲ ꓣꓳ ꓝꓴꓲ ꓙꓳ ꓢꓴ ꓥ ꓫꓵꓽ ꓕꓯ ꓡꓰ ꓙꓲ-ꓢꓴ ꓣꓳ ꓐꓱ ꓶ ꓫꓵꓻ ꓗꓷˍ ꓟ ꓗꓪ ꓐꓰ ꓪꓴ-ꓢ ꓣꓳ ꓔꓯ ꓠꓲꓹ ꓠꓵˍ ꓟ ꓟꓳꓸ ꓖꓶ ꓓꓳ ꓡ ꓡꓳ ꓥ꓿ ꓖꓳ ꓡꓱ ꓠꓬꓲ ꓕꓱ ꓗꓪ ꓢꓲ ꓒꓽ ꓬꓰ-ꓢꓴ ꓠꓬ ꓣꓳ ꓝꓴꓲ ꓐꓱ ꓶ ꓫꓵꓻ ꓙ ꓗꓷ ꓟ ꓔꓯ ꓕꓱ ꓡꓱ ꓐꓯ ꓔ ꓖꓶˍ ꓡꓳ ꓥ꓿ ꓝꓮꓲ ꓣꓳ ꓕꓱ ꓔꓳ ꓗꓪ ꓙꓵꓽ ꓢꓴ ꓐꓰ ꓕꓲ ꓡꓬꓸ ꓵ ꓡꓯ ꓥ꓿ 1 ꓘꓳ ꓡꓱ ꓕꓳ ꓕꓶ 15 ꓕꓱ 3 ꓝꓲꓸ ꓗꓪ ꓐꓰ 6 ꓝꓲꓸ ꓗꓪ ꓕꓲ ꓡꓬꓸ ꓵ ꓡꓯ ꓥ꓿ 1 ꓘꓳ ꓡꓱ ꓕꓳ ꓕꓶ 15 ꓕꓱ 3 ꓝꓲꓸ ꓗꓪ ꓐꓰ 6 ꓝꓲꓸ ꓗꓪ ꓛꓲ ꓮꓽ ꓙꓵ ꓢꓴ ꓕꓲ ꓡꓬꓸ ꓵ ꓡꓯ ꓡꓳ꓿ ꓮ ꓡꓲ ꓐꓯ ꓠꓬ ꓥꓪ ꓡꓰ ꓠꓴ ꓪꓽ ꓔꓯ ꓡꓯꓼ ꓙꓱ ꓖꓶˍ ꓟ ꓬꓲ ꓓꓽ ꓟ ꓕꓲ ꓫꓵꓽ ꓠꓬ ꓥꓪ ꓟꓲ ꓘꓳ ꓣꓴ ꓟꓶˍ ꓟ ꓥ ꓡꓳ꓿ ꓕꓱ ꓟ ꓠꓬ ꓢꓲꓽ ꓫꓬ ꓕꓳ ꓶ ꓗꓪ ꓐꓳ ꓔ ꓟ ꓡꓰ ꓐꓰ ꓙꓲ-ꓢꓴ ꓠꓬ ꓣꓳ ꓝꓴꓲ ꓑꓶꓸ ꓓꓴ ꓫꓵꓻ ꓢꓲ ꓬꓲ ꓔꓯ ꓔꓵꓸ ꓗꓷꓳ꓿ ꓝꓮꓲ ꓠꓬ ꓢꓲꓽ ꓫꓬ ꓕꓳ ꓶ ꓗꓪ ꓐꓳ ꓔ ꓟ ꓡꓰ ꓐꓰ ꓢ ꓠꓬꓲ ꓗꓪ ꓬꓲ ꓔꓯ ꓫꓸ ꓬꓲꓼ ꓡ ꓝꓲꓳ꓿ ꓖꓳ ꓗꓸ ꓠꓯꓸ ꓒꓲ-ꓕꓱ ꓔꓯ ꓬꓲ ꓖꓳ ꓓꓱ ꓟꓳꓸ ꓖꓶ ꓗꓷꓳ꓿ ꓗꓸ ꓠꓯꓸ ꓠꓬ 12 ꓣꓳ ꓔꓯ ꓟꓳꓸ ꓖꓶ ꓗꓷꓳ꓿ ꓗꓸ ꓠꓯꓸ ꓬꓲ ꓠꓬ ꓕꓲ ꓜꓳꓽˍ ꓐꓰ ꓬꓲ ꓤ 2500 ꓣꓳ ꓟꓽ ꓞꓲ ꓔꓯ ꓟꓳꓸ ꓖꓶ ꓗꓷꓳ꓿ ꓬꓲ ꓪꓽ ꓟꓬꓽ ꓠꓬꓲ ꓕꓲ ꓐꓱ ꓠꓬ ꓮ ꓟꓶ ꓗꓪ ꓛꓲ ꓫꓸ ꓔꓬ ꓫꓵꓽ ꓡꓳ꓿ ꓕꓲ ꓐꓱ ꓠꓽ ꓫꓵꓽꓳ꓿ ꓮꓽ ꓘꓶꓸ ꓢꓸ ꓟꓳ ꓥ꓿ ꓕꓱ ꓔꓳ ꓗꓪ ꓢꓲ ꓒꓽ ꓬꓰ-ꓢꓴ ꓫꓵꓻ ꓖꓶ ꓗꓸ ꓠꓯꓸ ꓮꓽ ꓟꓬꓹ ꓡ ꓞꓳ ꓮꓽ ꓟꓬꓹ ꓔꓯ ꓕꓱ ꓡꓱ ꓟꓳꓸ ꓖꓶ ꓗꓷ ꓟ ꓔꓯ ꓥ꓿ ꓕꓱ ꓔꓳ ꓗꓪ ꓔꓲ ꓢꓲꓽ ꓢꓲ ꓡꓰ ꓕꓱ ꓡꓱ ꓣꓳ ꓔꓯ ꓐꓯ ꓔ ꓖꓶˍ ꓡꓳ꓿ ꓝꓮꓲ ꓕꓲ ꓘꓶꓽ ꓥ꓾ ꓝꓮꓲ ꓕꓲ ꓘꓶꓽ ꓣꓳ ꓝꓮꓲ ꓟꓸ ꓟꓲ ꓝꓲꓸ ꓕꓲ ꓝꓲꓸ ꓣꓳ ꓵ ꓠꓲꓹ ꓫꓵˍ ꓟ ꓠꓬ ꓬꓳ-ꓦ ꓕꓳ ꓶ 14 ꓕꓱ 6 ꓝꓲꓸ ꓕꓱ ꓟ ꓠꓬ ꓮꓽ ꓙꓵ ꓢꓴ ꓮꓽ ꓡ ꓑꓮꓲ ꓟꓶˍ ꓓꓳ ꓥ꓿ ꓕꓱ ꓟ ꓠꓬ ꓢꓲ ꓒꓽ ꓬꓰ-ꓢꓴ ꓗꓪ ꓐꓰ ꓡꓰ ꓐꓹ ꓐ ꓪꓴ-ꓢ ꓔꓯ ꓛꓲ ꓓꓻ ꓡꓳ ꓐꓯ ꓟ ꓔꓯ ꓐꓯ ꓟ ꓥꓳ ꓥ꓿ ꓖꓳ ꓠꓬꓲ ꓣꓳ ꓛꓲ ꓡꓬ ꓑꓮꓲ ꓠꓬꓲ ꓡꓯ ꓡ ꓬꓰ-ꓢꓴ ꓡꓰ ꓬꓲ ꓔꓯ ꓡ ꓥꓪ ꓠꓬ ꓜ ꓖꓴˍ ꓐꓰ ꓔꓱꓹˍ ꓟ ꓐꓰ ꓫꓬꓼ ꓟꓬ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳˍ ꓟꓲ ꓟꓽ ꓙꓳ꓿ ꓖꓳ ꓡꓱ ꓠꓬꓲ ꓕꓱ ꓟ ꓮꓽ ꓘꓶꓸ ꓬꓳꓸ ꓚꓰꓽˍ ꓟ ꓮꓽ ꓘꓶꓸ ꓬꓳꓸ ꓚꓰꓽˍ ꓟ ꓕꓲ ꓘꓶꓽ ꓥꓳ ꓥ꓿ ꓣꓳ ꓠꓬꓲ ꓠꓴ ꓪꓽ ꓞꓳ ꓒꓯꓹ ꓠꓴ ꓔꓯ ꓠ ꓠꓬꓲ ꓡ ꓕꓯ ꓥ꓿ ꓮ ꓡꓲ ꓗꓹ ꓠꓬꓲ ꓠꓴ ꓪꓽ ꓬꓰ-ꓢꓴ ꓡꓰ ꓪꓴ-ꓢ ꓔꓯ ꓛꓲ ꓓꓻ ꓡꓳ ꓐꓰ ꓟꓬꓱ ꓓꓳꓽ ꓧꓪ ꓥ꓿ ꓠꓱꓸ ꓐꓯꓼ ꓢꓴ ꓟꓲ ꓛꓲ ꓓꓻ ꓟ ꓥ꓿ ꓥꓪ ꓠꓴꓽ ꓐꓳ-ꓓ ꓥ ꓟꓲ ꓛꓲ ꓓꓻ ꓟ ꓥ ꓠꓬ ꓥꓪ ꓠꓴꓽ ꓟꓴ-ꓦ-ꓟꓯꓼ ꓟꓴ-ꓢꓲ-ꓡꓲ꓾ ꓟꓴ-ꓢꓲ-ꓡꓲ ꓦ ꓡꓱ ꓢꓴ꓿ ꓕꓱ ꓠꓴ ꓪꓽ ꓑ ꓕꓲ ꓬꓰ ꓟꓴ-ꓢꓲ-ꓡꓲ꓾ ꓟꓴ-ꓢꓲ-ꓡꓲ ꓮꓽ ꓟꓬꓹ ꓔꓬ ꓡ ꓥ꓿ ꓖꓳ ꓗꓪ ꓢꓳ ꓦꓲ ꓓꓽ ꓟ ꓕꓲ ꓟ ꓞꓳ ꓡ ꓞꓳ ꓟꓬ ꓔꓬ ꓠꓬꓲ ꓖꓳ ꓡꓱ ꓠꓬꓲ ꓚꓵ ꓚꓵ ꓖꓳ ꓡꓱ ꓕꓲ ꓔꓳ ꓗꓪ ꓟꓽ ꓦ ꓡꓱ ꓢꓴ ꓔꓯ ꓢꓷꓸ ꓢꓴ ꓡꓯꓼ ꓠꓬꓲ ꓕꓷ ꓖꓴ ꓠꓬ ꓥꓪ ꓡꓳꓸ ꓠꓬ ꓟꓽ ꓦ ꓡꓱ ꓢꓴ ꓔꓯ ꓢꓷꓸ ꓢꓴ ꓡꓯꓼ ꓠꓬꓲ ꓕꓷ ꓖꓴ ꓠꓬ ꓮ ꓟꓬ ꓙꓳ ꓮ ꓟꓬ ꓟꓽ ꓙꓳ ꓥ꓿ ꓖꓳ ꓡꓱ ꓠꓬꓲ ꓡꓯꓼ ꓫꓴ ꓫꓬꓼ ꓕꓱ ꓡꓯ ꓥ꓾ ꓪꓴ-ꓢ ꓫꓬꓼ ꓪ ꓗꓪ ꓐꓰ ꓡꓯꓼ ꓫꓴ ꓫꓬꓼ ꓕꓱ ꓡꓯ ꓟꓽ ꓥ ꓠꓬ ꓟꓽ ꓥ ꓠꓬ ꓣꓳ ꓮ ꓟꓬ ꓣꓳ ꓡꓲ ꓢꓴ ꓮ ꓟꓬ ꓠꓬ ꓥ ꓣꓳ ꓮ ꓐ ꓮ ꓟ ꓗꓪ ꓐꓰ ꓕꓱ ꓡꓱ ꓦ ꓡꓱ ꓡ ꓟ ꓠꓬꓲ ꓮ ꓕꓯ ꓟ ꓠꓬ ꓶꓼ ꓞꓳ ꓫꓱꓹ ꓞꓳ ꓡꓳ ꓥ꓿ ꓖꓳ ꓡꓱ ꓦꓲ ꓧꓪ ꓒꓴ ꓥꓳ ꓕꓲ ꓘꓶꓽ ꓙꓳ ꓫꓵ꓿ Opportunity come with responsibility ꓐꓯ ꓫꓵ꓿ ꓮ ꓡꓲ ꓐꓯ ꓶꓼ ꓞꓳ ꓟ ꓠꓬ ꓬꓲ ꓙꓲꓽ ꓙꓳ ꓟ ꓥ ꓟꓲ ꓙꓳ ꓡꓳ ꓐꓯ ꓫꓵ ꓥ꓿ ꓖꓳ ꓡꓱ ꓠꓬꓲ ꓣꓳ ꓮ ꓐ ꓮ ꓟ ꓮ ꓑ ꓤ ꓗꓪ ꓐꓰ ꓦ ꓡꓱ ꓢꓴ ꓒꓬꓱꓼ ꓡ ꓢꓴ ꓠꓬ ꓣꓳ ꓬꓲ ꓙꓲꓽ ꓙꓳ ꓟ ꓠꓬ ꓡꓯ ꓗ ꓣꓳ ꓪꓴ-ꓢ ꓐꓱ ꓶ ꓢꓷꓸ ꓙ ꓟꓳ ꓙ ꓟ ꓐꓰ ꓥ ꓔꓱꓹ ꓜꓳꓽˍ ꓟ ꓕꓶꓽ ꓢꓪ ꓥ ꓟꓲ ꓬꓲ ꓧꓹ ꓥ ꓕꓶꓽ ꓢꓪ ꓥ ꓟꓲ ꓬꓲ ꓧꓹ ꓐꓰ ꓢꓪ ꓟ ꓗꓪ ꓐꓰ ꓥ ꓥ ꓠꓬ ꓠꓴ ꓟꓬꓱꓽ ꓬꓰ ꓠꓬ ꓟꓬꓱꓽ ꓔꓱꓹ ꓚꓵˍ ꓟ ꓬꓰˍ ꓟ ꓗꓪ ꓐꓰ ꓥ ꓟꓲ ꓕꓱ ꓡꓱ ꓪꓴ-ꓢ ꓐꓱ ꓶ ꓢꓷꓸ ꓙ ꓟꓳ ꓙ ꓟ ꓥ ꓫꓵ ꓥ꓿ ꓖꓳ ꓡꓱ ꓠꓬꓲ ꓣꓳ ꓢꓷꓸ ꓙ ꓟꓳ ꓙ ꓟ ꓕꓱ ꓟ ꓔꓯ ꓟꓲ ꓟꓳꓸ ꓥ ꓟꓲ ꓥ ꓣꓳ ꓫꓬꓼ ꓕꓱ ꓙꓰ ꓡꓯ ꓥ꓿ ꓖꓳ ꓡꓱ ꓠꓬ ꓥꓪ ꓚꓲ ꓛꓬ ꓥ ꓟꓲ ꓥ ꓕꓱ ꓡꓱ ꓶꓼ ꓥꓳꓽ ꓫꓱꓹ ꓥꓳꓽ ꓟꓬꓱꓽ ꓬꓰˍ ꓟ ꓗꓪ ꓐꓰ ꓥ ꓕꓱ ꓮꓽ ꓢꓳ ꓥꓪ ꓐꓯˍ ꓟ ꓕꓶꓽ ꓕꓱ ꓟ ꓗꓪ ꓐꓰ ꓧꓶꓽ ꓟꓵꓽ ꓗꓪ ꓐꓰ ꓡ ꓟ ꓢꓳ ꓤ ꓐꓴ ꓔꓯ ꓥ ꓕꓱ ꓡꓱ ꓕꓲ ꓣꓳ ꓟ ꓠꓬ ꓥꓪ ꓠꓴꓽ ꓕꓱ ꓡꓱ ꓕꓲ ꓡꓬꓸ ꓜꓽ ꓜꓽ ꓕꓯ ꓥ ꓕꓱ ꓣꓱꓽ ꓕꓶꓽ ꓠꓬ ꓕꓱ ꓡꓱ ꓥ ꓫꓵꓽ ꓥ ꓕꓱ for spiritual law ꓐꓯˍ ꓟ ꓖꓳ ꓠꓬ ꓮ ꓟꓶ ꓠꓬ ꓡꓲ ꓢꓴ ꓥꓳꓽ ꓗꓪ ꓐꓰ ꓐꓳ ꓔ ꓟ ꓟꓽ ꓙꓳ꓿ ꓖꓳ ꓡꓱ ꓥ ꓟꓲ ꓕꓯ ꓟꓵꓽ ꓗꓪ ꓕꓯ ꓥꓳꓽ ꓗꓪ ꓐꓰ ꓐꓳ ꓔ ꓟ ꓙꓳ ꓡꓳ ꓥ꓿ ꓮ ꓧꓪꓹ ꓖꓪ ꓪꓯꓼ ꓢꓯꓼ ꓪ ꓥꓪ ꓧꓳꓽ ꓖꓶ ꓩꓴ ꓡ ꓛꓲ ꓡꓳ꓿ ꓖꓳ ꓡꓱ ꓠꓬꓲ ꓥ ꓕꓯ ꓥꓳꓽ ꓵ ꓗꓴ ꓢꓴ ꓠꓬ ꓕꓱ ꓟ ꓠꓬ ꓘꓶꓸ ꓙꓲˍ ꓟ ꓕꓲ ꓫꓴꓽ ꓥꓳ ꓥ꓿ ꓖꓳ ꓡꓱ ꓠꓬ ꓕꓱ ꓡꓱ ꓕꓱ ꓗꓪ ꓣꓱꓽ ꓬꓰˍ ꓟ ꓠꓬ ꓡꓰ ꓥ꓿ ꓠꓴ ꓣꓱꓽ ꓔꓯ ꓖꓳ ꓘꓰꓹ ꓐꓯ ꓮ ꓫꓵꓹ ꓐꓯ ꓟꓽ ꓛꓵ ꓕꓱ ꓕꓱ ꓔꓳ ꓕꓱ ꓡꓱ ꓵ ꓗꓳꓸ ꓙꓰ ꓕꓲ ꓖꓼ ꓥꓳ ꓫꓵꓽ꓿ ꓮ ꓢꓳ ꓥꓪ ꓵ ꓗꓳꓸ ꓩꓴ ꓡ ꓟ ꓡꓰ ꓐꓰ ꓥ꓿ ꓖꓳ ꓡꓱ ꓠꓬ ꓕꓱ ꓮ ꓢꓳ ꓐꓯˍ ꓟ ꓡꓰ ꓐꓰ ꓣꓳ ꓙꓵꓽ ꓗ ꓕꓱ ꓟ ꓙꓳˍ ꓟ ꓡꓰ ꓐꓰ ꓠꓴ ꓐꓰ ꓥꓪ ꓦ ꓗꓪ ꓟ ꓙꓵꓽ ꓗ ꓥ ꓟꓲ ꓙꓳˍ ꓡꓳ꓿ ꓠꓽ ꓐ ꓕꓲ ꓪꓴ-ꓢ ꓠꓴ ꓔꓯ ꓠꓲꓹ ꓠꓵˍ ꓡꓳ꓿ ꓠꓴ ꓤꓲ ꓦꓬꓼ ꓠꓬꓲ ꓐꓱ ꓶ ꓮ ꓡꓲ ꓗ ꓙꓲ ꓫꓬꓹ ꓟ ꓮꓽ ꓘꓶꓸ ꓧꓹ ꓟ ꓔꓶ ꓙꓱꓼ ꓙꓳˍ ꓡꓳ꓿ ꓮ ꓕꓱ ꓐꓯ ꓗꓸ ꓠꓯ ꓠꓬ ꓕꓱ ꓡꓱ ꓐꓱ ꓗꓷ ꓠꓬ ꓪꓴ-ꓢ ꓠꓵ ꓠꓲꓹ ꓮ ꓟ ꓥ ꓟꓲ ꓬꓲ ꓔꓯ ꓙꓵꓻ ꓠꓬ ꓕꓲ ꓞꓲꓼ ꓕꓲ ꓑ ꓟ ꓫꓬꓼ ꓟꓬ ꓟꓶ ꓢꓲ ꓮ ꓡꓲ ꓗ ꓮ ꓢꓳ ꓬꓳ-ꓦ ꓕꓳ 3 ꓕꓱ 16 ꓝꓲ ꓖꓳ ꓟ ꓥ ꓕꓱ ꓔꓳꓹ ꓓꓯ ꓫꓵ ꓮ ꓕꓱ ꓡꓱ ꓵ ꓖꓳ ꓗꓸ ꓠꓯꓸ ꓠꓬ ꓪꓴ-ꓢ ꓬꓲ ꓔꓶ ꓙꓱ ꓖꓳ ꓡꓱ ꓠꓬꓲ ꓕꓱ ꓡꓱ ꓵ ꓢꓲ ꓠꓬꓲ ꓕꓱ ꓡꓱ ꓗꓳꓸ ꓙꓰ ꓟ ꓥ ꓫꓵ ꓥ꓿ ꓖꓳ ꓡꓱ ꓵ ꓖꓶ ꓦꓲ ꓵ ꓓꓳ ꓡꓰ ꓗꓸ ꓠꓯꓸ ꓡꓳꓹ ꓬꓰ ꓕꓯ ꓠꓴ ꓠꓬ ꓢꓲ ꓒꓽ ꓬꓰ-ꓢꓴ ꓔꓯ ꓘꓳ ꓣꓴ ꓠꓲꓹ ꓫꓵ ꓡ ꓥ꓿ ꓘꓳ ꓣꓴ ꓠꓲꓹ ꓫꓵ ꓠꓬ ꓮ ꓟꓶ ꓠꓴ ꓪꓽ ꓘꓴ ꓢꓲ ꓠꓬꓲ ꓘꓳ ꓣꓴ ꓓꓻ ꓡꓳ ꓥ꓿ ꓮ ꓕꓱ ꓡꓱ ꓐꓯ ꓫꓵ꓿ ꓖꓳ ꓡꓱ ꓠꓬꓲ ꓥꓪ ꓢꓳ ꓤ ꓧꓶꓽ ꓟꓵꓽ ꓗꓪ ꓐꓰ ꓡ ꓟ ꓢꓳ ꓤ ꓕꓱ ꓣꓳ ꓟ ꓔꓯ ꓟꓸ ꓖꓶ ꓕꓱ ꓡꓱ ꓬꓲ ꓔꓯ ꓕꓱ ꓡꓱ ꓐꓯ ꓖꓶ ꓕꓯ ꓠꓬ ꓥꓪ ꓠꓽ ꓕꓱ ꓐꓯ ꓗꓸ ꓠꓯ ꓬꓲ ꓟꓲ ꓥ ꓬꓲ ꓖꓳ ꓞꓼ ꓐꓰ ꓥ ꓢꓲ ꓒꓽ ꓬꓰ-ꓢꓴ ꓔꓯ ꓬꓲ ꓖꓳ ꓘꓳ ꓣꓴ ꓡ ꓡꓳ꓿ ꓖꓳ ꓡꓱ ꓠꓬꓲ ꓞꓼ ꓐꓰ ꓬꓲ ꓖꓳ ꓔꓳꓹ ꓬꓲ ꓐꓰ ꓬꓲ ꓐꓰ ꓪꓽ ꓘꓴ ꓙ ꓥ꓿ ꓖꓳ ꓗꓸ ꓠꓯ ꓠꓬ ꓪꓽ ꓘꓴ ꓦꓲ ꓗꓪ ꓙꓰ ꓠꓹ ꓟ ꓕꓱ ꓡꓱ ꓫꓬꓼ ꓖꓶ ꓮ ꓕꓯ ꓥ ꓫꓵ ꓥ꓿ ꓖꓳ ꓡꓱ ꓠꓬꓲ ꓕꓱ ꓟ ꓠꓬ ꓮꓽ ꓙꓵ ꓢꓴ ꓥ ꓟꓲ ꓬꓲ ꓐ ꓡ ꓥꓳ ꓐꓰ ꓥ ꓕꓱ ꓡꓱ ꓦ ꓡꓱ ꓐꓳ ꓡꓳ ꓥ꓿ ꓖꓳ ꓡꓱ ꓠꓬꓲ ꓡꓲ ꓢꓲ ꓕꓶꓻ ꓠꓬ ꓟꓽ ꓙꓳ ꓦꓰ꓿ ꓖꓳ ꓡꓱ ꓥ ꓟꓲ ꓮ ꓡ ꓣꓳ ꓕꓲ ꓞꓳ ꓫꓬꓼ ꓕꓱ ꓐ ꓡ ꓓꓴ ꓥ꓿ ꓖꓳ ꓡꓱ ꓠꓬꓲ ꓝꓮꓲ ꓐꓬꓱꓽ ꓕꓲ ꓟ ꓡꓳꓸ ꓡꓯ ꓥ ꓕꓱ ꓔꓳ ꓗ ꓝꓮꓲ ꓮꓽ ꓢꓳ ꓣꓳ ꓵ ꓖꓶ ꓟ ꓡꓰ ꓐꓰ ꓥ ꓢꓲ ꓒꓽ ꓬꓰ-ꓢꓴ ꓐꓯ ꓠꓬ ꓥꓪ ꓠꓬ ꓜ ꓖꓴ ꓐꓰ ꓔꓱꓹ ꓚꓵ ꓟ ꓐꓰ ꓫꓬꓼ ꓟꓬ ꓥ ꓡꓳ꓿ ꓥꓪ ꓗꓪ ꓐꓰ ꓟꓽ ꓥ ꓠꓬ ꓐꓹ ꓐ ꓔꓯ ꓡ ꓢꓴ ꓕꓲ ꓣꓳ ꓟꓲ ꓟꓽ ꓙꓳ ꓕꓱ ꓡꓱ ꓐꓯ ꓔ ꓡꓳ ꓥ꓿ ꓖꓳ ꓡꓱ ꓠꓬꓲ ꓕꓱ ꓐꓬꓱꓽ ꓕꓱ ꓕꓲ ꓐꓬꓱꓽ ꓠꓯꓸꓼ ꓗꓪ ꓥ ꓕꓯꓽ ꓫꓵ ꓟꓳꓸ ꓗꓪ ꓠꓬ ꓪꓴ-ꓢ ꓠꓯꓸ ꓘꓪ ꓠꓬ ꓞꓳ ꓤ ꓖꓳ ꓡꓱ ꓢꓲ ꓠꓬꓲ ꓮ ꓡꓲ ꓗ ꓪꓴ-ꓢ ꓠꓬ ꓣꓳ ꓔꓯ ꓠꓲꓹ ꓠꓵ ꓟ ꓑꓶꓸ ꓓꓴ ꓢꓲ ꓒꓽ ꓬꓰ-ꓢꓴ ꓔꓯ ꓮ ꓡꓲ ꓗ ꓡꓯꓼ ꓐꓳ ꓔꓶꓸ ꓓꓴ ꓗꓪ ꓫꓵꓻ ꓝꓲ ꓢꓲ ꓠꓬꓲ ꓣꓳ ꓝꓴꓲ ꓒꓵꓽ ꓐꓱ ꓶ ꓐꓱ ꓶ ꓙ ꓖꓳ ꓥ꓿ ꓖꓳ ꓡꓱ ꓠꓬꓲ ꓢꓲ ꓒꓽ ꓬꓰ-ꓢꓴ ꓔꓯ ꓙꓵꓻ ꓟ ꓗꓪ ꓐꓰ ꓣꓳ ꓠꓬ ꓮ ꓡꓲ ꓗ ꓪꓴ-ꓢ ꓔꓯ ꓗꓪ ꓛꓲ ꓬꓰ ꓓꓻ ꓡꓳ ꓐꓯ ꓥ꓿ ꓕꓱ ꓡꓱ ꓐꓯ ꓔ ꓥꓳ꓿ ꓖꓳ ꓡꓱ ꓠꓬꓲ ꓢꓲ ꓒꓽ ꓬꓰ-ꓢꓴ ꓠꓬ ꓣꓳ ꓓꓽ ꓖꓴ ꓥ ꓡꓳ ꓥ꓿ ꓖꓳ ꓡꓱ ꓥ ꓟꓲ ꓥꓪ ꓠꓴꓽ ꓔꓯ ꓟꓳꓸ ꓢꓴ ꓥꓳꓽ ꓠꓬ ꓖꓳꓽ ꓙꓱ ꓐꓯ ꓫꓵꓽ ꓥ꓿ ꓢꓲ ꓒꓽ ꓬꓰ-ꓢꓴ ꓠꓬ ꓖꓳꓽ ꓙꓱ ꓥ ꓡꓳ꓿ ꓕꓱ ꓔꓯ ꓟꓳꓸ ꓗꓪ ꓐꓰ ꓠꓴ ꓪꓴ-ꓢ ꓔꓯ ꓛꓲ ꓬꓰ ꓠꓬ ꓢꓲ ꓒꓽ ꓬꓰ-ꓢꓴ ꓖꓳꓽ ꓙꓱ ꓕꓱ ꓟ ꓔꓯ ꓥ ꓙꓰ ꓙꓰ ꓚꓳ ꓡꓳ ꓥ꓿ ꓡꓲ ꓟ ꓕꓲ ꓟ ꓥ ꓡꓳꓹ ꓬꓰ ꓕꓲ ꓟ ꓣꓳ ꓦ ꓗꓪ ꓙꓵꓽ ꓗ ꓡꓲ ꓟ ꓕꓲ ꓟ ꓠꓬ ꓣꓳ ꓕꓲ ꓣꓳ ꓡꓰ ꓕꓲ ꓣꓳ ꓠꓬ ꓬꓰ-ꓢꓴ ꓔꓯ ꓚꓬꓴ ꓢꓲ ꓒꓽ ꓐꓰ ꓘꓳ ꓣꓴ ꓠ ꓗꓹ ꓡꓳ ꓐꓰ ꓕꓱ ꓡꓱ ꓐꓯ ꓡ ꓡꓳ ꓥ꓿ ꓖꓳ ꓡꓱ ꓠꓬꓲ ꓕꓱ ꓔꓳ ꓗꓪ ꓕꓱ ꓔꓳ ꓧꓪ ꓒꓴ ꓥꓳ ꓠꓬ ꓠꓬꓲ ꓢꓲ ꓙꓳ ꓥ꓾ ꓢꓰ-ꓪꓰ ꓐ ꓠꓬ ꓚꓬꓴ ꓢꓲ ꓒ ꓥ꓾ ꓥ ꓠꓬ ꓡꓳ꓾ LORD ꓥ꓾ ꓡꓳ ꓐꓯ ꓕꓯ ꓠꓬ ꓕꓱ ꓟ ꓠꓬ ꓖꓳ ꓫꓵ ꓢꓲ ꓒ ꓥ꓾ ꓢꓲ ꓒ ꓐꓯ ꓟ ꓮꓸ ꓫꓵ ꓔꓯ ꓐꓯ꓾ ꓮꓸ ꓫꓵ ꓔꓯ ꓢꓲ ꓒ ꓐꓯ ꓣꓳ ꓡꓲ ꓢꓴ ꓥꓳ꓿ ꓢꓲ ꓒ ꓬꓰ-ꓢꓴ ꓗꓴꓸ ꓗꓷ ꓮꓸ ꓫꓵ ꓔꓯ ꓢꓲ ꓒ ꓐꓯ꓾ ꓢꓲ ꓒ ꓐꓯ ꓟ ꓬꓲ ꓮ ꓔꓯ ꓐꓯ ꓫꓵ ꓥ꓿ ꓕ ꓟ ꓒ ꓐꓯ ꓠꓬ ꓣꓳ ꓕꓯ ꓫꓵ ꓪꓴꓽ ꓢꓴ ꓙꓵꓽ ꓢꓴ ꓙꓳ꓿ ꓝꓮꓲ ꓠꓬ ꓫꓵ ꓥ꓾ ꓢꓲ ꓒ ꓐꓯ ꓟ ꓮꓸ ꓫꓵ ꓔꓯ ꓐꓯ꓾ ꓙꓵꓽ ꓪ ꓙꓳ ꓢꓴ꓿ ꓚꓵ ꓚꓵ ꓟꓸ ꓟꓲ ꓠꓯꓸ ꓗꓪ ꓥ꓾ ꓮ ꓕꓱ ꓢꓴ ꓥꓪ ꓐꓯ ꓟ ꓡꓰ ꓐꓰ ꓢꓲ ꓒ ꓥ ꓠꓬ ꓧꓪ ꓒꓴ ꓥꓳ ꓗꓪ ꓐꓰ ꓡꓳ ꓥ ꓐꓰ ꓐꓯ ꓕꓯ ꓠꓬ ꓮꓸ ꓫꓵ ꓔꓯ ꓐꓯ ꓐꓯ ꓠꓬ ꓢꓲ ꓒ ꓬꓰ-ꓢꓴ ꓠꓬ ꓬꓲ ꓫꓵꓽ ꓗꓪ ꓐꓰ ꓣꓳ ꓔꓯ ꓪꓴꓻ ꓔ ꓟ ꓑꓳꓸ ꓓꓴ ꓣꓳ ꓠꓬ ꓝꓴꓲ ꓗꓪ ꓟ ꓚꓳ ꓑꓸ ꓗꓪ ꓐꓰ ꓚꓳ ꓑꓸ ꓟꓽ ꓒꓬꓱꓼ ꓢꓳ꓿ ꓮ ꓟꓶ ꓠꓬ ꓣꓳ ꓮꓽ ꓟ ꓚꓳ ꓑꓸ ꓥ꓾ ꓢꓲ ꓒ ꓬꓰ-ꓢꓴ ꓚꓳ ꓑꓸ ꓥ ꓫꓵꓽ ꓥ꓿ ꓖꓳ ꓡꓱ ꓠꓬꓲ ꓚꓳ ꓑꓸ ꓐꓰ ꓠꓴ ꓢꓲ ꓒ ꓥ ꓠꓴ ꓟ ꓔꓯ ꓐꓯ ꓫꓵꓽ꓿ ꓖꓳ ꓡꓱ ꓠꓬꓲ ꓐꓯ ꓠꓬꓲ ꓫꓵ ꓟ ꓠꓬ ꓡꓰ ꓗꓹ ꓣꓳ ꓦ ꓡꓱ ꓢꓴ ꓒꓬꓱꓼ ꓡ ꓶ ꓗꓸ ꓠꓯꓸ ꓠꓬ ꓣꓳ ꓬꓰ ꓠꓬꓲ ꓫꓵ ꓟ ꓬꓰ ꓓꓻ ꓬꓰ ꓟꓽ ꓓ꓾ ꓬꓰ ꓟꓽ ꓓ꓿ ꓮ ꓡꓲ ꓗꓹ ꓠꓬ ꓠꓴ ꓠꓬ ꓮꓽ ꓟ ꓚꓳ ꓑꓸ ꓒꓬꓱꓼ ꓡꓳ꓿ ꓪꓴ-ꓢ ꓢꓲ ꓒ ꓬꓰ-ꓢꓴ ꓚꓳ ꓑꓸ ꓒꓬꓱꓼ ꓡꓰ ꓟ ꓥ ꓫꓵꓽ ꓥ꓿ ꓖꓳ ꓡꓱ ꓠꓬꓲ ꓮ ꓕꓱ ꓟ ꓥ ꓟꓬꓽ ꓘꓶꓸ ꓬꓳꓸ ꓚꓰꓽ ꓡꓳ ꓥ꓿ ꓣꓳ ꓠꓬꓲꓸ ꓠꓬꓲ ꓣꓳ ꓦ ꓡꓱ ꓢꓴ ꓠꓯꓸꓼ ꓗꓪ ꓣꓳ ꓡꓳꓸ ꓠꓬꓲ ꓕꓯ ꓥ꓾ ꓣꓳ ꓦ ꓡꓱ ꓢꓴ ꓥ ꓡꓳ ꓐꓰ ꓢꓲ ꓒ ꓬꓰ-ꓢꓴ ꓔꓯ ꓥꓪ ꓠꓬ ꓢꓲ ꓒ ꓥ ꓡꓳ ꓐꓰ ꓘꓳ ꓣꓴ ꓔꓬ ꓔꓬ ꓡꓳ ꓐꓰ ꓐꓯ ꓥ ꓟꓬꓽ ꓟꓬꓹ ꓧꓪ ꓗꓪ ꓬꓲ ꓠꓬꓲ ꓫꓵ ꓟ ꓔꓯ ꓡꓰ ꓬꓲ ꓙꓰ ꓔꓬ ꓫꓵꓽ ꓥ꓿ ꓬꓲ ꓠꓬꓲ ꓫꓵ ꓟ ꓔꓯ ꓡꓰ ꓬꓲ ꓙꓰ ꓔꓬ ꓖꓳ ꓟ ꓠꓬ ꓥ ꓚꓵ ꓚꓵ ꓠꓬꓲ ꓣꓳ ꓟꓸ ꓟꓲ ꓠꓯꓸꓼ ꓗꓪ ꓔꓬ ꓟ ꓢꓲ ꓒ ꓐꓯ ꓟ ꓔꓯ ꓐꓰ ꓟꓽ ꓧꓳ ꓥ꓿ ꓖꓳ ꓡꓱ ꓠꓬꓲ ꓚꓵ ꓚꓵ ꓥ ꓓꓴ ꓮ ꓡ ꓟꓸ ꓟꓲ ꓥꓪ ꓟꓲ ꓐꓯ ꓔ ꓡꓳ ꓥ꓿ ꓥꓪ ꓔꓯ ꓢꓲ ꓒ ꓢꓲ ꓒ ꓐꓰ ꓠꓬ ꓘꓴ ꓢꓴ ꓥ ꓕ ꓑꓳꓸ ꓡꓰ ꓗꓹ ꓟꓴꓽ ꓗꓪ ꓗꓴꓷꓼ ꓘꓪ ꓟꓽ ꓓꓵꓽ ꓬꓰ ꓣꓳ ꓬꓲ ꓠꓲꓹ ꓡꓶꓽ ꓔꓯ ꓞꓳ ꓢꓴ ꓡꓰ ꓥ ꓓꓵꓽ ꓬꓰ ꓡꓳ ꓐꓯ ꓡꓳ ꓥ꓿ ꓖꓳ ꓡꓱ ꓠꓬꓲ ꓮ ꓕꓱ ꓕꓲ ꓘꓶꓽ ꓗꓪ ꓥ ꓟꓲ ꓟꓽ ꓦ ꓡꓱ ꓢꓴ ꓔꓯ ꓟꓸ ꓖꓶ ꓕꓯ ꓘꓶꓸ ꓬꓳꓸ ꓚꓰꓽ ꓟ ꓕꓲ ꓘꓶꓽ ꓥ ꓡꓳ ꓥ꓿ ꓣꓳ ꓚꓬꓴ ꓢꓲ ꓒ ꓐꓰ ꓮ ꓕꓱ ꓢꓲ ꓒ ꓘꓳ ꓣꓴ ꓟ ꓠꓬ ꓥ ꓣꓳ ꓬꓲ ꓚꓳ ꓑꓸ ꓒꓬꓱꓼ ꓡ ꓠ ꓗꓹ ꓡꓳ ꓥ꓿ ꓖꓳ ꓡꓱ ꓠꓬꓲ ꓠꓴ ꓬꓲ ꓔꓯ ꓟꓸ ꓕꓯ ꓡꓰ ꓧꓹ ꓟꓸ ꓔꓲ ꓞꓲꓽ ꓡꓰ ꓚꓪ ꓫꓵꓽ ꓥ꓿ ꓠꓴ ꓚꓳ ꓑꓸ ꓢꓲ ꓒ ꓬꓰ-ꓢꓴ ꓚꓳ ꓑꓸ ꓬꓰ ꓠꓬꓲ ꓫꓵ ꓬꓰ ꓠꓬꓲ ꓟꓽ ꓫꓵ ꓥ꓿ ꓝꓲ ꓓꓴ ꓒꓳ-ꓡꓳ ꓟꓬ ꓧꓪ ꓐꓯ ꓥꓳ ꓡꓯ ꓥ꓿ ꓬꓲ ꓠꓬ ꓮꓽ ꓟ ꓚꓳ ꓑꓸ ꓥ ꓡꓳ ꓐꓯ꓿ ꓢꓲ ꓒ ꓬꓰ-ꓢꓴ ꓢꓲ ꓒ ꓬꓰ-ꓢꓴ ꓬꓲ ꓚꓳ ꓑꓸ ꓥ ꓡꓳ ꓐꓯ ꓐꓯ ꓡꓳ ꓥ꓿ ꓖꓳ ꓡꓱ ꓠꓬꓲ ꓪꓴ-ꓢ ꓔꓯ ꓢꓸ ꓟꓳ ꓥ꓿ ꓣꓳ ꓚꓳ ꓑꓸ ꓡꓰ ꓟꓽ ꓥ꓿ ꓮ ꓡꓲ ꓗ ꓞꓳ ꓒꓯꓹ ꓥ ꓟꓲ ꓒꓬꓱꓼ ꓡ ꓓꓻ ꓡꓳ ꓥ꓿ ꓣꓳ ꓪꓴ-ꓢ ꓠꓬ ꓣꓳ ꓞꓳ ꓒꓯꓹ ꓥ ꓟꓲ ꓒꓬꓱꓼ ꓡ ꓓꓻ ꓡꓳ꓿ ꓖꓳ ꓡꓱ ꓥ ꓟꓲ ꓚꓳ ꓑꓸ ꓪ ꓐꓰ ꓪꓴꓸ ꓔꓴ ꓚꓪ ꓫꓵꓽ ꓥ꓿ ꓚꓳ ꓑꓸ ꓪ ꓐꓰ ꓪꓴꓸ ꓔꓴ ꓖꓳ ꓠꓬ ꓞꓳ ꓒꓯꓹ ꓟꓲ ꓒꓬꓱꓼ ꓡ꓾ ꓮꓸ ꓐꓽ ꓥ ꓟꓲ ꓒꓬꓱꓼ ꓡ ꓥ꓿ ꓖꓳ ꓡꓱ ꓠꓬꓲ ꓮꓽ ꓟꓬꓹ ꓫꓵꓽ ꓗꓪ ꓣꓳ ꓕꓱ ꓡꓱ ꓢꓳ ꓣꓳ ꓠꓯꓹ ꓟ ꓥ ꓡꓳ ꓥ꓿ ꓖꓳ ꓡꓱ ꓠꓬꓲ ꓣꓳ ꓠꓬ ꓬꓰ-ꓢꓴ ꓔꓯ ꓘꓳ ꓣꓴ ꓠ ꓗꓹ ꓡꓳ ꓥ꓿ ꓖꓳ ꓡꓱ ꓠꓬ ꓣꓳ ꓢꓲꓽ ꓫꓬ ꓕꓶꓽ ꓗꓪ ꓮ ꓡꓲ ꓗꓪ ꓕꓱ ꓡꓱ ꓬꓰ-ꓢꓴ ꓔꓯ ꓘꓳ ꓣꓴ ꓠ ꓗꓹ ꓡꓳ ꓐꓰ ꓐꓯ ꓔ꓿ ꓬꓳ-ꓦ ꓕꓶꓽ 1 ꓕꓱ 12 ꓝꓲꓸ ꓗꓪ ꓡꓰ ꓐꓯ ꓔ ꓡꓳ꓿ ꓖꓳ ꓡꓱ ꓥ ꓟꓲ ꓬꓲ ꓟꓬꓱ ꓔꓯ ꓙꓵꓻ ꓢꓲ ꓬꓲ ꓔꓯ ꓘꓳ ꓣꓴ ꓢꓴ ꓥ ꓕ ꓑꓳꓸ ꓠꓬ ꓮ ꓡꓲ ꓗ ꓪꓴ-ꓢ ꓤ ꓠꓱ ꓒꓬꓱꓼ ꓡ ꓓꓻ ꓟ ꓙꓵꓽ ꓪ ꓬꓲ ꓡꓰ ꓬꓲ ꓪꓽ ꓔꓯ ꓖꓶˍ ꓡꓳ ꓥ꓿ ꓣꓳ ꓮ ꓟꓶ ꓡꓲ ꓢꓴ ꓟꓸ ꓟꓲ ꓠꓬ ꓮꓽ ꓟꓬꓹ ꓑꓶꓽ ꓥ꓾ ꓮꓽ ꓟꓬꓹ ꓫꓵꓽ ꓗꓪ ꓕꓱ ꓡꓱ ꓡꓶꓸ ꓓ ꓟ ꓑꓶꓸ ꓓꓴ ꓕꓱ ꓥꓪ ꓵ ꓓꓯ ꓟ ꓠꓬ 2013 ꓘꓳꓼ ꓗꓪ ꓡꓶꓸ ꓓ ꓟ ꓥ ꓡꓳ ꓥ꓿ ꓠꓬꓲ ꓠꓬꓲ ꓐꓰ ꓖꓳ ꓡꓱ ꓠꓬꓲ ꓠꓴ ꓮ ꓕꓱ ꓟ ꓟꓽ ꓫꓱꓸ ꓢꓴ ꓟꓲ ꓕꓲ ꓐꓱ ꓙꓳ ꓥꓳ ꓥ꓿ ꓥꓪ ꓕꓱ ꓟ ꓡꓰ ꓗꓷ ꓠꓬꓲ ꓕꓱ ꓡꓱ ꓐꓯ ꓥꓪ ꓗꓪ ꓡꓻ ꓫꓴꓸ ꓗꓪ ꓙꓰ ꓗ ꓥ꓾ ꓥꓪ ꓠꓬꓲ ꓤ ꓟꓸ ꓒ ꓬꓰ ꓔꓯ ꓫꓵ ꓕꓱ ꓣꓳ ꓐꓳ ꓠꓲ ꓪ ꓟ ꓕꓱ ꓕꓱ ꓡꓱꓸ ꓓꓰ ꓟ ꓔꓯ ꓥ ꓬꓲ ꓟꓽ ꓠꓽ ꓡꓳꓸ ꓓꓰ ꓐ꓿ ꓖꓳ ꓡꓱ ꓠꓬꓲ ꓥꓪ ꓮ ꓟꓶ ꓕꓱ ꓡꓱ ꓢꓸ ꓕꓱ ꓔꓯ ꓕꓯ ꓣꓳ ꓐꓳ ꓠꓲ ꓢꓴ ꓔꓯ ꓡꓰ ꓢꓸ ꓕꓱ ꓔꓯ ꓫꓵꓽ ꓟꓽ ꓥ ꓠꓬꓲ ꓥ꓿ ꓮ ꓡꓲ ꓗ ꓟꓵꓽ ꓗꓳꓹ ꓓꓵ ꓓꓵ ꓟꓵꓽ ꓗꓳꓹ ꓓꓵ ꓓꓵ ꓗꓪ ꓡꓳꓸ ꓔꓬ ꓢꓴ ꓮꓽ ꓙꓵ ꓢꓴ ꓔꓯ ꓢꓸ ꓕꓱ ꓔꓯ ꓫꓵꓽ ꓥ꓿ ꓖꓳ ꓡꓱ ꓠꓬꓲ ꓮ ꓧꓪ ꓣꓳ ꓡꓳꓸ ꓔꓬ ꓣꓳ ꓟꓸ ꓟꓲ ꓔꓯ ꓟꓽ ꓫꓱꓸ ꓠꓬꓲ ꓔꓯ ꓠꓬꓲ ꓟꓽ ꓦꓶ ꓔꓬ ꓢꓲ ꓐꓰ ꓥꓪ ꓔꓯ ꓐꓯ ꓔꓬ ꓡꓰ ꓥ꓿ ꓖꓳ ꓡꓱ ꓠꓬꓲ ꓮ ꓕꓯ ꓟ ꓔꓯ ꓐꓯ ꓔꓬ ꓫꓵꓽ ꓥ꓿ ꓖꓳ ꓡꓱ ꓠꓬꓲ ꓣꓳ ꓮ ꓡꓲ ꓗꓪ ꓐꓰ ꓡꓳꓸ ꓔꓬ ꓢꓴ ꓥ ꓟꓲ ꓥ ꓪꓴ-ꓢ ꓫꓬꓼ ꓟꓬ ꓚꓬꓴˍ ꓟ ꓕꓱ ꓟ ꓐꓯ ꓘꓶ ꓔꓯ ꓐꓯ ꓖꓶ ꓠꓹ ꓟ ꓠꓬ ꓡꓯꓼ ꓫꓵ ꓫꓬꓼ ꓕꓱ ꓙꓰ ꓡꓯ ꓥ꓿ ꓣꓳ ꓕꓱ ꓡꓱ ꓣꓳ ꓶꓼ ꓙꓳˍ ꓟ ꓥ ꓡꓳ ꓥ꓿ ꓮꓽ ꓢꓳ ꓣꓳ ꓵ ꓖꓶ ꓟ ꓥ ꓬꓳ-ꓦ ꓕꓶꓽ 1 ꓕꓱ 12 ꓝꓲꓸ ꓗꓪ ꓣꓳ ꓕꓱ ꓡꓱ ꓵ ꓖꓶ ꓟ ꓥ ꓡꓳ ꓥ꓿ ꓣꓳ ꓬꓰ-ꓢꓴ ꓔꓯ ꓙꓵꓻ ꓠꓲꓹ ꓗꓪ ꓐꓰ ꓮ ꓡꓲ ꓗ ꓘꓳ ꓣꓴ ꓠꓯꓹ ꓡꓳ ꓐꓰ ꓐꓯ ꓡꓳ ꓥ꓿ ꓖꓳ ꓡꓱ ꓠꓬꓲ ꓣꓳ ꓕꓱ ꓔꓳꓸ ꓗꓪ ꓣꓳ ꓮꓽ ꓙꓵ ꓢꓴ ꓟꓸ ꓟꓲ ꓕꓲ ꓝꓲꓸ ꓵ ꓡꓯ ꓥ꓿ ꓬꓲ-ꓩꓴ-ꓢꓳ ꓕꓶ 2 ꓕꓱ 8 ꓝꓲꓸ ꓗꓪ ꓐꓰ 9 ꓝꓲꓸ ꓗꓪ ꓛꓲ꓾ ꓬꓲ-ꓩꓴ-ꓢꓳ ꓕꓶ 2 ꓕꓱ 8 ꓝꓲꓸ ꓗꓪ ꓐꓰ 9 ꓝꓲꓸ ꓗꓪ ꓛꓲ ꓮꓽ ꓙꓵ ꓢꓴ ꓕꓲ ꓡ ꓪꓴꓸ ꓐꓰ ꓵ ꓖꓶ ꓡꓯ ꓥ꓿ ꓮ ꓡꓲꓳ ꓐꓯ ꓠꓬ ꓠꓴ ꓪꓽ ꓠꓽ ꓬꓲꓼ ꓛꓰ ꓗꓪ ꓐꓰ ꓙꓵꓻ ꓠꓲꓹ ꓑꓶꓸ ꓓꓴ ꓚꓬꓴ ꓟꓶ ꓗꓷ ꓟ ꓥ ꓡꓳ꓿ ꓕꓱ ꓟ ꓠꓽ ꓚꓲ ꓛꓬ ꓗꓪ ꓐꓰ ꓟꓽ ꓥ꓾ ꓪꓴ-ꓢ ꓡꓯꓼ ꓢꓴ ꓥ ꓡꓳ꓿ ꓫꓬꓼ ꓟꓬ ꓟꓶˍ ꓟ ꓠꓬ ꓚꓲ ꓛꓬ ꓟꓬꓱꓽ ꓬꓰ ꓫꓬꓼ ꓕꓱˍ ꓟ ꓗꓪ ꓐꓰ ꓟꓽ ꓥ꓿ ꓖꓳ ꓡꓱ ꓠꓬꓲ ꓮꓽ ꓟ ꓟꓲ ꓘꓶꓽ ꓘꓹ ꓓꓴ ꓟꓽ ꓙꓳ ꓥ꓿ ꓖꓳ ꓡꓱ ꓠꓬꓲ ꓕꓱ ꓗꓪ ꓚꓵ ꓚꓵ ꓥ꓿ ꓬꓰ-ꓢꓴ ꓔꓯ ꓙꓵꓻˍ ꓟ ꓠꓬ ꓡꓰ ꓗ ꓙꓵꓻ ꓠꓲꓹ ꓗꓪ ꓐꓰ ꓙꓵꓻ ꓠꓲꓹ ꓗꓪ ꓐꓰ ꓕꓱ ꓡꓱ ꓘꓳ ꓣꓴ ꓠ ꓗꓹ ꓟ ꓥ ꓡꓳ ꓥ꓿ ꓙꓵꓻ ꓠꓲꓹ ꓗꓪ ꓐꓰ ꓘꓳ ꓣꓴ ꓠ ꓗꓹ ꓟ ꓥ ꓡꓳ꓿ ꓬꓳ-ꓦ ꓕꓶ 3 ꓕꓱ 1 ꓝꓲꓸ ꓗꓪ ꓐꓰ 8 ꓝꓲꓸ ꓗꓪ ꓛꓲ ꓣꓳ ꓢꓲ ꓒꓽ ꓬꓰ-ꓢꓴ ꓔꓯ ꓘꓳ ꓣꓴˍ ꓠꓬ ꓣꓳ ꓦ ꓗꓪ ꓫꓬꓹ ꓦꓵˍ ꓟ ꓟꓶˍ ꓡꓳ꓿ ꓠꓲ-ꓗꓳ-ꓓꓲ-ꓟꓴ ꓢꓲ ꓒꓽ ꓬꓰ-ꓢꓴ ꓔꓯ ꓠ ꓠꓬꓲˍ ꓟ ꓡꓰ ꓐꓰ ꓥ꓿ ꓢꓲ ꓒꓽ ꓬꓰ-ꓢꓴ ꓬꓲ ꓔꓯ ꓐꓯ ꓖꓶˍ ꓟ ꓠꓴ ꓫꓬꓹ ꓦꓵ ꓠ ꓗꓹ ꓡꓳ꓿ ꓦ ꓗꓪ ꓫꓬꓹ ꓦꓵ ꓠ ꓗꓹ ꓡꓳ꓿ ꓣꓳ ꓝꓲꓸ ꓟꓸ ꓟꓲ ꓝꓲꓸ ꓕꓲ ꓘꓶꓽ ꓮꓽ ꓘꓶꓸ ꓬꓳꓸ ꓚꓬꓹ ꓟ ꓕꓲ ꓘꓶꓽ ꓟꓳꓸ ꓖꓶ ꓓꓴ ꓕꓶ 3 ꓕꓱ 20 ꓝꓲꓸ ꓗꓪ ꓥ꓿ ꓮꓽ ꓙꓵ ꓢꓴ ꓑꓮꓲ ꓟꓶ ꓠꓬ ꓛꓲ ꓡꓯ ꓟꓲ ꓡꓯ ꓡꓯ꓿ ꓠꓬꓲ ꓠꓹ ꓥꓪ ꓠꓬ ꓗ ꓘꓶꓽ ꓗꓪ ꓦꓰꓼ ཚ ꓢꓲ ꓲꓼ ꓔꓬ ꓡꓳ꓿ ꓮꓽ ꓟ ꓥ ꓟꓲ ꓥꓪ ꓫꓬꓼ ꓑ ꓙꓽ ꓢꓲ ꓗ ꓘꓶꓽ ꓒꓴ ꓖꓶ ꓡ ꓠꓬ ꓥꓪ ꓬꓲ ꓔꓯ ꓡ ꓢꓲ ꓬꓲ ꓐꓰ ꓕꓲ ꓪꓺꓼ ꓙꓽ ꓙꓽˍ ꓥꓳ꓿ ꓖꓳ ꓡꓱ ꓠꓬꓲ ꓕꓱ ꓗꓪ ꓢꓲ ꓒꓽ ꓬꓰ-ꓢꓴ ꓔꓯ ꓘꓳ ꓣꓴˍ ꓐꓶꓸ ꓕꓯ ꓥ ꓢꓲ ꓒꓽ ꓬꓰ-ꓢꓴ ꓡꓰ ꓕꓱ ꓡꓱ ꓐꓯ ꓔ ꓟ ꓥ ꓡꓳ ꓥ꓿ ꓠꓬꓲ ꓠꓹ ꓮ ꓡꓲ ꓗ ꓠꓲꓹ ꓟ ꓠꓯꓸꓼ ꓗꓪ ꓢꓲ ꓒꓽ ꓬꓰ-ꓢꓴ ꓠꓬ ꓕꓱ ꓡꓱ ꓲꓼ ꓔꓬ ꓡꓳ ꓥ꓿ ꓮꓽ ꓟ ꓥ ꓟꓲ ꓢꓲ ꓒꓽ ꓬꓰ-ꓢꓴ ꓫꓬꓼ ꓔꓯ ꓑ ꓙꓽ ꓢꓲ ꓠꓬꓲ ꓬꓲ ꓔꓯ ꓗ ꓘꓶꓽ ꓒꓴ ꓖꓶ ꓡ ꓐꓷ ꓠꓬ ꓢꓲ ꓒꓽ ꓬꓰ-ꓢꓴ ꓠꓬ ꓓꓵꓽ ꓡ ꓢꓲ ꓠꓬꓲ ꓬꓲ ꓐꓰ ꓕꓲ ꓡꓰ ꓜꓽ ꓜꓽˍ ꓥꓳ ꓐꓰ ꓕꓱ ꓡꓱ ꓐꓳ ꓔ ꓖꓶˍ ꓡꓳ ꓥ꓿ ꓖꓳ ꓡꓱ ꓠꓬꓲ ꓣꓳ ꓠꓬꓲꓸ ꓠꓬꓲ ꓢꓳ ꓖꓶ ꓟ ꓠꓬ ꓡꓲ ꓘꓶꓽ ꓬꓰ ꓡꓲ ꓘꓶꓽ ꓗꓪ ꓐꓰ ꓥꓪ ꓥ꓿ ꓖꓳ ꓡꓱ ꓠꓬ ꓬꓲ ꓪꓴꓸ ꓕꓲ ꓘꓶꓽ ꓗꓪ ꓣꓳ ꓚꓲꓸ ꓟꓶ ꓟꓶ ꓚꓲꓸ ꓟꓶ ꓛꓲ ꓕꓯ ꓮꓽ ꓟ ꓚꓲꓸ ꓟꓶ ꓬꓲ ꓪꓴꓸ ꓕꓲ ꓘꓶꓽ ꓗꓪ ꓡꓰ ꓐꓰ ꓥ꓿ ꓥ ꓡꓳ ꓥ꓿ ꓪꓴ-ꓢ ꓣꓳ ꓔꓯ ꓠꓲꓹ ꓠꓵˍ ꓡꓳ꓿ ꓖꓳ ꓡꓱ ꓢꓲ ꓣꓳ ꓤꓲꓻ ꓦꓬꓼ ꓠꓬꓲ ꓐꓱ ꓶ ꓮꓽ ꓘꓶꓸ ꓙꓲˍ ꓟ ꓔꓶ ꓙꓱꓽ ꓗꓷ ꓔ ꓡꓳ ꓐꓰ ꓮ ꓕꓱ ꓟ ꓠꓬ ꓬꓲ ꓪꓴꓸ ꓕꓲ ꓘꓶꓽ ꓥ ꓡꓳ ꓥ꓿ ꓪꓴ-ꓢ ꓠꓵ ꓠꓲꓹ ꓥ꓿ ꓮ ꓕꓱ ꓟ ꓣꓳ ꓙꓲ-ꓢꓴ ꓢꓷꓸˍ ꓟ ꓬꓳ-ꓦ ꓕꓶ 3 ꓕꓱ 16 ꓝꓲꓸ ꓗꓪ ꓐꓯ ꓡ ꓟ ꓥ ꓡꓳ ꓥ꓿ ꓖꓳ ꓠꓬ ꓠꓬꓲꓽ ꓘꓶꓽ ꓕꓲ ꓘꓶꓽ ꓗꓪ ꓠꓬ ꓮꓸ ꓫꓵ ꓥ꓿ ꓞꓳ ꓤ ꓠꓬ ꓝꓴꓲ ꓜꓳꓽˍ ꓟ ꓑꓶꓸ ꓓꓴ ꓢꓲꓽ ꓫꓬ ꓟ ꓪꓴ-ꓢ ꓐꓰ ꓕꓲ ꓪꓺꓼ ꓔꓬ ꓟꓽ ꓐ ꓡ ꓥ꓿ ꓢ ꓘꓶꓽ ꓕꓲ ꓘꓶꓽ ꓠꓬ ꓥ ꓡꓳ ꓥ꓿ ꓢ ꓘꓶꓽ ꓕꓲ ꓘꓶꓽ ꓗꓪ ꓠꓬ ꓡꓰ ꓥ꓾ ꓢꓲ ꓒꓽ ꓬꓰ-ꓢꓴ ꓔꓯ ꓙꓵꓽˍ ꓟ ꓗꓪ ꓐꓰ ꓡꓰ ꓣꓳ ꓝꓴꓲ ꓔꓯ ꓖꓽ ꓖꓶˍ ꓟ ꓟꓶˍ ꓡꓳ ꓥ꓿ ꓮ ꓕꓱ ꓟ ꓠꓬ ꓬꓳ-ꓦ ꓕꓶ 14 ꓕꓱ 6 ꓝꓲꓸ ꓗꓪ ꓥ ꓐꓯ ꓔ ꓟ ꓡꓰ ꓐꓰ ꓥ ꓡꓳ꓿ ꓡꓲ ꓘꓶꓽ ꓕꓲ ꓘꓶꓽ ꓗꓪ ꓠꓬ ꓥ ꓡꓳ ꓥ꓿ ꓡꓲ ꓘꓶꓽ ꓕꓲ ꓘꓶꓽ ꓗꓪ ꓠꓬ ꓣꓳ ꓢꓲ ꓒꓽ ꓬꓰ-ꓢꓴ ꓔꓯ ꓮ ꓡꓲ ꓗ ꓚꓬꓴ ꓢꓲ ꓒꓽ ꓥ ꓡꓳ ꓐꓰ ꓣꓷꓠꓸ ꓠꓹ ꓟ ꓥ ꓡꓳ꓿ ꓖꓳ ꓟ ꓡꓰ ꓟꓽ ꓞꓲ ꓮ ꓡꓲ ꓗ ꓚꓬꓴ ꓢꓲ ꓒꓽ ꓥ ꓡꓳ ꓐꓰ ꓘꓳ ꓣꓴ ꓠꓹ ꓟ ꓥ ꓡꓳ ꓥ꓿ ꓖꓳ ꓡꓱ ꓠꓬꓲ ꓔꓯ ꓥꓳ ꓐꓯ ꓠꓬ ꓠꓴ ꓮ ꓕꓱ ꓡꓱ ꓠꓴ ꓞꓳ ꓒꓯꓹ ꓔꓯ ꓕꓱ ꓡꓱ ꓐꓯ ꓖꓶ ꓗꓸ ꓠꓯꓸ ꓠꓬ ꓠꓴ ꓬꓲ ꓔꓯ ꓠ ꓠꓬꓲ ꓥ꓿ ꓠꓴ ꓠꓬꓲꓸ ꓠꓬꓲ ꓢꓲ ꓒꓽ ꓬꓰ-ꓢꓴ ꓔꓯ ꓘꓳ ꓣꓴ ꓠꓲꓹ ꓫꓵˍ ꓡ꓿ ꓖꓳ ꓡꓱ ꓠꓬ ꓬꓲ ꓔꓯ ꓥꓳꓽ ꓐꓯ ꓠꓬ ꓬꓲ ꓘꓳ ꓣꓴ ꓠꓲꓹ ꓫꓵˍ ꓡꓳ ꓐꓰ ꓕꓱ ꓡꓱ ꓐꓯ ꓕꓯ ꓠꓬ ꓠꓴ ꓬꓲ ꓔꓯ ꓡꓰ ꓗ ꓕꓱ ꓡꓱ ꓐꓯ ꓖꓶ ꓛꓲˍ ꓡꓳ ꓥ꓿ ꓮ ꓟꓶ ꓥꓪ ꓐꓰ ꓕꓲ ꓡꓬ ꓕꓱ ꓡꓱ ꓪꓽ ꓘꓴ ꓡꓯ ꓥ꓿ ꓔꓯ ꓥꓳꓽ ꓐꓯ ꓠꓬ ꓕꓱ ꓟ ꓡꓰ ꓐꓰ ꓘꓴˍ ꓠꓬ ꓦ ꓡꓳ ꓥ꓿ ꓢꓲ ꓒꓽ ꓬꓰ-ꓢꓴ ꓥꓪ ꓠꓴ ꓔꓯ ꓣꓱꓽ ཚ ꓡꓳ꓿ ꓠꓴ ꓥꓪ ꓝꓴꓲ ꓐꓱ ꓶ ꓡꓯꓼ ꓐꓳ ꓔꓶꓸ ꓔꓶꓸ ꓗꓪ ꓫꓵꓻ ꓙ ꓗ ꓠꓬꓲ ꓢꓸ ꓟꓳ꓿ ꓮ ꓟꓶ ꓥꓪ ꓠꓲꓹ ꓟ ꓗ ꓘꓶꓽ ꓔꓯ ꓒꓴ ꓢꓲ ꓠꓬꓲ ꓠꓴ ꓔꓯ ꓘꓳ ꓣꓴˍ ꓥꓳ꓿ ꓥꓪ ꓠꓲꓹ ꓟ ꓠꓯꓸꓼ ꓗꓪ ꓓꓵꓽ ꓢꓲ ꓠꓬꓲ ꓚꓬꓴ ꓢꓲ ꓒꓽ ꓬꓰ ꓡꓯ꓿ ꓥꓪ ꓝꓴꓲ ꓔꓯ ꓖꓼ ꓖꓶˍ ꓟ ꓑꓶꓸ ꓓꓴ ꓠꓴ ꓔꓯ ꓢꓸ ꓟꓳ꓿ ꓥꓪ ꓔꓯ ꓕꓲ ꓞꓲꓼ ꓕꓲ ꓑ ꓟ ꓢꓯꓼ ꓟꓬ ꓖꓶˍ ꓟ ꓑꓶꓸ ꓓꓴ ꓠꓴ ꓔꓯ ꓢꓸ ꓟꓳ ꓥ꓿ ꓖꓳ ꓡꓱ ꓠꓬꓲ ꓕꓱ ꓟ ꓡꓰ ꓐꓰ ꓥ ꓘꓴꓻ ꓖꓶˍ ꓕꓯ ꓥ ꓣꓳ ꓢꓲꓽ ꓫꓬ ꓕꓶꓽ ꓗꓪ ꓐꓯ ꓔ ꓟ ꓡꓰ ꓐꓰ ꓣꓳ ꓬꓲ ꓔꓯ ꓘꓳ ꓣꓴˍ ꓕꓯ ꓢꓲ ꓒꓽ ꓬꓰ-ꓢꓴ ꓠꓬ ꓡꓰ ꓗ ꓣꓳ ꓠꓯꓸꓼ ꓗꓪ ꓓꓵꓽ ꓡ ꓢꓲ ꓠꓬꓲ ꓣꓳ ꓠꓬ ꓪꓴ-ꓢ ꓤ ꓠꓱ ꓒꓬꓱꓼ ꓡ ꓡꓳ ꓥ꓿ ꓖꓳ ꓡꓱ ꓠꓬꓲ ꓮꓽ ꓟꓬꓸ ꓧꓪꓹ ꓧꓪ ꓥ ꓟꓲ ꓥꓪ ꓕꓳ ꓒꓯꓹ ꓪꓴ ꓐꓰ ꓕꓱ ꓡꓱ ꓤ ꓡꓯꓽ ꓘꓳˍ ꓕꓯ ꓥꓪ ꓞꓳ ꓒꓯꓹ ꓕꓲ ꓧꓳꓽ ꓟ ꓠꓬ ꓕꓱ ꓡꓱ ꓐꓯ ꓫꓵ ꓥ꓿ 最基本的是最要紧的 ꓐꓯ ꓫꓵ ꓧꓶꓽ ꓒ ꓥꓳ ꓐꓯ ꓠꓬ 最基本的是最要紧的。 ꓮ ꓕꓱ ꓟ ꓫꓵ ꓐꓯ ꓣꓳ ꓦ ꓗꓪ ꓟ ꓥ ꓢꓷꓸ ꓙꓰ ꓙꓳˍ ꓟ ꓥ ꓮꓽ ꓛꓲ ꓘꓹ ꓕꓱ ꓟ ꓠꓬ ꓮꓽ ꓘꓶꓸ ꓬꓳꓸ ꓚꓰꓼˍ ꓟ ꓥ ꓡꓳ ꓐꓯ ꓫꓵ ꓥ꓿ ꓖꓳ ꓡꓱ ꓠꓬꓲ ꓮ ꓟꓶ ꓠꓬꓲꓸ ꓠꓬꓲ ꓣꓳ ꓢꓳ ꓖꓶ ꓟ ꓠꓬ ꓡꓰ ꓗ ꓦ ꓗꓪ ꓟ ꓮꓽ ꓛꓲ ꓘꓹ ꓥ ꓫꓵ ꓥ꓿ ꓖꓳ ꓡꓱ ꓠꓬꓲ ꓥꓪ ꓐꓯ ꓠꓬꓲ ꓫꓵˍ ꓟ ꓠꓬ ꓣꓳ ꓦ ꓡꓱ ꓢꓴ ꓒꓬꓱꓼ ꓡ ꓗꓷ ꓟ ꓡ ꓮꓽ ꓟꓬꓹ ꓘꓳꓼ ꓕꓱ ꓡꓱ ꓗꓷ ꓡ ꓠꓬ ꓥ ꓣꓳ ꓕꓱ ꓡꓱ ꓮꓽ ꓛꓲ ꓘꓹ ꓕꓱ ꓟ ꓔꓯ ꓥ ꓟꓲ ꓣꓳ ꓟꓽ ꓠꓽ ꓠ ꓮ ꓡꓲ ꓗ ꓓꓵꓽ ꓙꓽ ꓠꓬꓲ ꓢꓲ ꓠꓬꓲ ꓢꓲ ꓒꓽ ꓬꓰ-ꓢꓴ ꓠꓬ ꓣꓳ ꓔꓯ ꓮ ꓡꓲ ꓐꓰ ꓢꓲ ꓣꓳ ꓝꓴꓲ ꓐꓱ ꓶ ꓫꓵꓻ ꓙ ꓖꓶ ꓟ ꓕꓱ ꓟ ꓔꓯ ꓖꓪꓽ ꓠꓬꓲ ꓢꓲ ꓠꓬꓲ ꓬꓲ ꓔꓯ ꓫꓱꓸ ꓖꓶ ꓔꓬ ꓟ ꓠꓬ ꓮ ꓕꓱ ꓡꓱ ꓮꓽ ꓘꓶꓸ ꓮ ꓡꓲ ꓗ ꓢꓯꓼ ꓙꓳˍ ꓟ ꓮꓽ ꓘꓶꓸ ꓬꓳꓸ ꓚꓰꓼˍ ꓟ ꓥ ꓡꓳ ꓥ꓿ ꓖꓳ ꓡꓱ ꓠꓬꓲ ꓡꓳꓹ ꓬꓰˍ ꓟ ꓗꓪ ꓥ꓾ ꓡꓳꓹ ꓬꓰˍ ꓟ ꓗꓪ ꓕꓶꓽ ꓕꓱ ꓔꓳꓸ ꓗꓪ ꓐꓯ ꓡ ꓟ ꓥ꓿ ꓣꓳ ꓢꓲ ꓒꓽ ꓬꓰ-ꓢꓴ ꓔꓯ ꓘꓳ ꓣꓴ ꓗꓸ ꓠꓯꓸ ꓠꓬ ꓣꓳ ꓕꓱ ꓡꓱ ꓣꓳ ꓤꓲ ꓦꓬꓼ ꓠꓬꓲ ꓗꓪ ꓕꓱ ꓡꓱ ꓑꓶꓸ ꓡꓰˍ ꓟ ꓟꓶˍ ꓣꓳ ꓮ ꓡꓲ ꓥ꓿ ꓢꓲ ꓒꓽ ꓬꓰ-ꓢꓴ ꓠꓬ ꓠꓴ ꓠꓯꓸꓼ ꓗꓪ ꓓꓵꓽ ꓡ ꓡꓳ ꓥ꓿ ꓮꓽ ꓢꓳ ꓣꓳ ꓵ ꓖꓶ ꓟ ꓟꓳꓸ ꓖꓶ ꓓꓳ ꓕꓶ 3 ꓕꓱ 20 ꓝꓲꓸ ꓗꓪ ꓝꓮꓲ ꓖꓳ ꓟ ꓡꓰ ꓟꓽ ꓛꓲ ꓣꓳ ꓝꓴꓲ ꓠꓬ ꓖꓽ ꓖꓶˍ ꓟ ꓟꓶˍ ꓡꓳ ꓥ꓿ ꓝꓮꓲ ꓕꓲ ꓟ ꓟ ꓠꓬ ꓣꓳ ꓠꓬ ꓪꓴ-ꓢ ꓤ ꓠꓱ ꓒꓬꓱꓼ ꓡ ꓡꓳ꓿ ꓮ ꓕꓱ ꓟ ꓠꓬ ꓬꓳ-ꓦ ꓕꓶ 1 ꓕꓱ 12 ꓝꓲꓸ ꓗꓪ ꓐꓰ ꓥ꓿ ꓝꓮꓲ ꓖꓳ ꓟ ꓡꓰ ꓟꓽ ꓛꓲ ꓮꓽ ꓘꓶꓸ ꓬꓳꓸ ꓚꓰꓼˍ ꓟ ꓕꓲ ꓟ ꓠꓬ ꓬꓳ-ꓦ ꓕꓶ 5 ꓕꓱ 24 ꓝꓲꓸ ꓗꓪ ꓡꓰ ꓗ ꓕꓲ ꓞꓲꓼ ꓕꓲ ꓑ ꓟ ꓫꓬꓼ ꓟꓬ ꓙꓳˍ ꓡꓳ ꓐꓰ ꓥ ꓕꓱ ꓡꓱ ꓐꓯ ꓔ ꓖꓶˍ ꓡꓳ꓿ ꓖꓳ ꓡꓱ ꓠꓬꓲ ꓕꓱ ꓟ ꓠꓬ ꓚꓵ ꓚꓵ ꓣꓳ ꓪꓴ-ꓢ ꓔꓯ ꓞꓳ ꓣꓳ ꓗꓷ ꓕꓯ ꓥ ꓬꓲ ꓠꓯꓸꓼ ꓗꓪ ꓐꓰ ꓟꓶˍ ꓟ ꓙꓲ ꓫꓬꓹ ꓟ ꓗꓹ ꓛꓲˍ ꓟ ꓮꓽ ꓟꓬꓹ ꓚꓳꓽ ꓔꓯ ꓕꓱ ꓡꓱ ꓐꓯ ꓔ ꓖꓶˍ ꓟ ꓥꓳ ꓡꓳ ꓥ꓿ ꓖꓳ ꓡꓱ ꓠꓬꓲ ꓠꓴ ꓕꓱ ꓞꓳ ꓒꓯꓹ ꓔꓯ ꓕꓱ ꓡꓱ ꓐꓯ ꓖꓶ ꓗꓸ ꓠꓯꓸ ꓥ ꓬꓲ ꓦ ꓗꓪ ꓕꓱ ꓡꓱ ꓪꓴꓽ ꓡ ꓟꓳꓻ ꓡ ꓠꓹ ꓟ ꓬꓲ ꓔꓯ ꓡꓰ ꓐꓰ ꓫꓬꓼ ꓖꓶ ꓠꓯꓹ ꓡ ꓐꓯ ꓠꓬ ꓔꓯ ꓥꓳ ꓐꓯ ꓠꓬ ꓬꓳ-ꓦ ꓕꓶ 15 ꓕꓱ 7 ꓞꓲ ꓗꓪ ꓐꓯˍ ꓟ ꓡꓰ ꓐꓰ ꓕꓲ ꓠꓬꓲ ꓡꓰ ꓕꓲ ꓠꓬꓲ ꓪꓽ ꓘꓴ ꓥ꓿ ꓠꓬꓲ ꓟ ꓕꓲ ꓟ ꓠꓬ ꓕꓲ ꓠꓬꓲ ꓡꓰ ꓕꓲ ꓠꓬꓲ ꓪꓴ-ꓢ ꓐꓯ ꓘꓶ ꓵ ꓥ꓿ ꓮ ꓕꓱ ꓟ ꓠꓬ ꓝꓲ ꓓꓴ ꓕꓶ 17 ꓕꓱ 11 ꓝꓲꓸ ꓗꓪ ꓐꓯˍ ꓟ ꓡꓰ ꓐꓰ ꓥ꓿ ꓝꓮꓲ ꓠꓬ ꓡꓰ ꓗꓹ ꓪꓴ-ꓢ ꓔꓯ ꓮ ꓕꓯ ꓥ ꓟꓲ ꓠ ꓡꓳ ꓥ꓿ ꓮ ꓕꓱ ꓟ ꓠꓬ ꓬꓳ-ꓦ ꓕꓶ 14 ꓕꓱ 21 ꓝꓲꓸ ꓖꓳ ꓗꓸ ꓠꓯꓸ ꓠꓬ ꓣꓳ ꓣꓱꓽ ꓬꓯꓼˍ ꓟ ꓗꓪ ꓐꓰ ꓥ ꓠꓬ ꓐꓯ ꓘꓶ ꓗꓪ ꓐꓰ ꓪꓴ-ꓢ ꓐꓯ ꓘꓶ ꓪꓴ-ꓢ ꓐꓯ ꓶ ꓢꓷꓸ ꓙ ꓟꓳ ꓙ ꓥ ꓕꓱ ꓡꓱ ꓐꓯ ꓔ ꓖꓶˍ ꓡꓳ ꓥ꓿ ꓖꓳ ꓡꓱ ꓠꓬ ꓡꓳꓹ ꓬꓰ ꓕꓯ ꓠꓬ ꓕꓱ ꓞꓳ ꓒꓯꓹ ꓬꓲ ꓫꓵꓼ ꓦ ꓡꓱ ꓡ ꓢꓴ ꓕꓱ ꓟ ꓔꓯ ꓮ ꓡꓲ ꓗ ꓪꓽ ꓘꓴ ꓦꓲ ꓗꓪ ꓙꓰ ꓠꓹ ꓟ ꓫꓬꓼ ꓖꓶ ꓠ ꓗꓹ ꓡꓳ ꓥ꓿ ꓕꓱ ꓦꓲ-ꓐꓱ-ꓣꓴ ꓕꓶ 10 ꓕꓱ 25 ꓝꓲꓸ ꓗꓪ ꓐꓯ ꓔ ꓟ ꓡꓰ ꓗ ꓣꓳ ꓜꓲꓼ ꓡꓯꓽ ꓘꓳˍ ꓟ ꓔꓯ ꓕꓽ ꓠꓽ ꓗꓷ ꓐꓰ ꓐꓯ ꓔ ꓟ ꓡꓰ ꓐꓰ ꓥ꓿ ꓖꓳ ꓡꓱ ꓠꓬꓲ ꓮ ꓡꓲ ꓔꓯ ꓥꓳ ꓐꓯ ꓠꓬ ꓮꓸ ꓫꓵ ꓔꓯ ꓥꓳ ꓔꓯ ꓣꓱꓽ ꓔ ꓐꓯ ꓠꓬ ꓣꓳ ꓢꓲꓹ ꓕꓱ ꓟ ꓥ ꓮꓽ ꓟꓬꓹ ꓕꓱ ꓡꓱ ꓞꓳ ꓔ ꓕꓯ ꓠꓬ ꓘꓶꓸ ꓐꓬ ꓡ ꓥꓳ ꓥ꓿ ꓖꓳ ꓡꓱ ꓥ ꓟꓲ ꓢꓲꓹ ꓕꓱ ꓟ ꓕꓲ ꓟ ꓟ ꓔꓯ ꓣꓴ ꓦꓲ ꓖꓪ ꓗꓷ ꓔ ꓠꓬ ꓟꓶ ꓤ ꓟꓶ ꓠꓬ ꓢꓲꓹ ꓖꓳ ꓟ ꓟꓽ ꓐꓬ ꓔꓬ ꓥ꓿ ꓖꓳ ꓡꓱ ꓠꓬꓲ ꓣꓳ ꓦ ꓡꓱ ꓢꓴ ꓥ ꓟꓲ ꓖꓳ ꓟ ꓔꓯ ꓫꓱꓸ ꓡꓳ ꓥ꓿ ꓣꓳ ꓕꓲ ꓣꓳ ꓔꓱꓹꓼ ꓔꓯ ꓕꓯ ꓠꓬ ꓟꓶ ꓤ ꓟꓶ ꓠꓬ ꓣꓳ ꓦ ꓫꓬꓼ ꓪꓽ ꓥ ꓟꓲ ꓟꓽ ꓙꓳ ꓐꓰ ꓕꓱ ꓡꓱ ꓗꓷ ꓡꓰ ꓫꓵꓽ ꓥ꓿ ꓖꓳ ꓡꓱ ꓠꓬꓲ ꓣꓳ ꓬꓲ ꓫꓵꓽ ꓦ ꓡꓱ ꓡ ꓢꓴ ꓕꓱ ꓟ ꓔꓯ ꓘꓴ ꓜꓲ ꓞꓳ ꓗꓪ ꓥ ꓕꓱ ꓡꓱ ꓔ ꓠꓹ ꓟ ꓕꓱ ꓡꓱ ꓫꓬꓼ ꓖꓶ ꓠꓹ ꓟ ꓕꓱ ꓡꓱ ꓥ ꓡꓳ꓿ ꓖꓳ ꓡꓱ ꓠꓬꓲ ꓕꓱ ꓟ ꓠꓬ ꓬꓲ ꓕꓱ ꓗꓪ ꓛꓲ ꓥꓳ ꓥ꓿ ꓮꓽ ꓙꓵ ꓢꓴ ꓬꓲ ꓧꓹ ꓐꓰ ꓠ ꓠꓹ ꓖꓶ ꓡ ꓠꓬꓲ ꓘꓶꓸ ꓢ ꓟꓳ ꓥ꓿ ꓪꓴ-ꓢ ꓟꓬꓱ ꓓꓳꓽ ꓓꓳ ꓡ ꓝꓲ ꓢ ꓟꓳ꓿